ꓠꓬꓲ ꓟꓲ ꓣꓳ ꓔꓯ ꓪꓴ-ꓢ ꓡꓰ ꓢꓯꓸ ꓔꓬ ꓝꓸ ꓟ ꓡꓰ ꓐꓰ ꓕꓲ ꓡꓰ ꓜꓲꓼ ꓦꓲ ꓕꓱ ꓟ ꓠꓯꓸꓼ ꓗꓪ ꓥ ꓟꓲ ꓶꓼ ꓤ ꓗꓪ ꓐꓰ ꓑ ꓕꓲ ꓗꓪ ꓐꓰ ꓕꓱ ꓡꓱ ꓜꓲꓻ ꓡꓯꓽ ꓘꓳ ꓔ ꓡꓯꓽ ꓘꓳ ꓢꓲ ꓠꓬꓲ ꓕꓲ ꓠꓲꓹ ꓕꓲ ꓪꓺꓼ ꓐꓰ ꓪꓴ-ꓢ ꓔꓯ ꓫꓱꓹ ꓖꓶ ꓟꓲ ꓓꓳꓽ ꓖꓶ ꓠꓹ ꓟ ꓢꓯꓸ ꓬꓲꓼ ꓡ ꓟ ꓑꓶꓸ ꓓꓴ ꓕꓱ ꓡꓱ ꓜꓲꓼ ꓡ ꓠꓬꓲ ꓪꓴ-ꓢ ꓤ ꓠꓱ ꓐꓴ ꓔꓯ ꓟꓬꓽ ꓘꓶꓹ ꓫꓸ ꓟꓳ ꓪ꓿ ꓪꓴ-ꓢ ꓠꓲꓹ ꓡꓶꓽ ꓟꓲ ꓕꓱ ꓡꓱ ꓥꓳ꓿ ꓮ ꓟꓶ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓹ ꓟ ꓟꓸ ꓟꓲ ꓠꓬ ꓢꓯꓸ ꓬꓲꓼ ꓡ ꓠꓹ ꓟ ꓬꓲ ꓗꓸ ꓚꓵꓸ ꓔꓯ ꓟꓳꓸ ꓕꓱ ꓡꓱ ꓢꓯꓼ ꓖꓶ ꓙ ꓡꓯꓽ ꓘꓳ ꓠꓲꓹ ꓫꓵ ꓥ꓿ 1 ꓘꓳ ꓡꓱ ꓕꓳ ꓕꓳ ꓶ 15 ꓕꓱ 22 ꓝꓲꓸ ꓗꓪ꓾ 1 ꓘꓳ ꓡꓱ ꓕꓳ 15 ꓕꓱ 22 ꓝꓲꓸ ꓕꓱ ꓡꓱ ꓐꓳ ꓔ ꓡꓳ꓿ ꓮ ꓡꓲꓳ ꓐꓯ ꓠꓬ ꓮꓸ ꓓꓯ ꓠꓯꓸꓼ ꓗꓪ ꓮꓽ ꓙꓵ ꓢꓴ ꓫꓵꓻ ꓟ ꓡꓰ ꓐꓰ ꓙꓲ-ꓢꓴ ꓠꓯꓸꓼ ꓗꓪ ꓟꓲ ꓮꓽ ꓙꓵ ꓢꓴ ꓢꓯꓸ ꓡ ꓝꓲˍ ꓥꓳ꓿ ꓟꓲ ꓠꓯ ꓕꓱ ꓟ ꓠꓯꓸꓼ ꓗꓪ ꓬꓲ ꓚꓰ ꓟ ꓠꓬ ꓠꓬꓲꓽ ꓟ ꓙꓳ ꓐꓷ ꓥ꓿ ꓮꓸ ꓓꓯ ꓠꓬꓲꓽ ꓣꓳ ꓙꓳ ꓐꓷ꓿ ꓬꓲ ꓪꓴꓸ ꓕꓲ ꓣꓳ ꓠꓬ ꓪꓴ-ꓢ ꓡꓰ ꓟꓵꓽ ꓚꓰꓼ ꓟꓲ ꓚꓰꓼ ꓕꓯ ꓡꓰ ꓠꓱꓸ ꓦꓱꓽ ꓗꓪ ꓐꓰ ꓑꓵꓹ ꓓꓳ ꓡ ꓟ ꓬꓲ ꓒꓬꓱꓽˍ ꓐꓰ ꓬꓲ ꓐꓬꓱꓽ ꓔꓯ ꓛꓳ ꓣꓴ ꓚꓰꓼ ꓔ ꓟ ꓮꓸ ꓓꓯ ꓕꓲ ꓟ ꓥ ꓐꓷˍ꓿ ꓖꓳ ꓟ ꓠꓬ ꓮꓸ ꓓꓯ ꓟꓽ ꓠ ꓡꓳꓸ ꓟ ꓑꓶꓸ ꓓꓴ ꓬꓲ ꓞꓲꓼ ꓤ ꓡꓯꓹ ꓤ ꓥ ꓕ ꓑꓳꓸ ꓮꓽ ꓙꓵ ꓠꓬ ꓫꓵꓻ ꓠ ꓗꓷ ꓡꓰ ꓪ꓿ ꓖꓳ ꓡꓱ ꓠꓬꓲ ꓫꓵꓻ ꓟ ꓟꓯꓼ ꓘꓶꓽ ꓔꓯ ꓓꓶꓽ ꓧꓪꓸ ꓡꓰ ꓐ ꓡ ꓢꓴ ꓮꓽ ꓟ ꓡꓰ ꓟꓽ ꓙꓳ ꓐꓰ ꓟꓸ ꓟꓲ ꓚ ꓒ ꓕꓳ ꓶ 8 ꓕꓱ 8 ꓝꓲꓸ ꓗꓪ ꓮꓸ ꓠꓬꓲ ꓤ ꓡꓰ ꓤ ꓘꓹ ꓮꓽ ꓟꓬ ꓡ ꓡꓰ ꓡ ꓔꓲ ꓬꓲ ꓖꓳ ꓡꓱ ꓫꓵꓻ ꓗꓽ ꓓꓴ ꓓꓰꓽ ꓥꓳ꓿ ꓒꓴꓽ ꓮꓽ ꓟꓬ ꓙꓳˍ ꓥ ꓟꓲ ꓞꓳ ꓐꓳ ꓓꓽ ꓟ ꓥ ꓟꓲ ꓧꓪꓽ ꓖꓳ ꓓꓱ ꓠꓬ ꓫꓵꓻ ꓟ ꓟꓯꓼ ꓘꓶꓽ ꓕꓱ ꓟ ꓡꓰ ꓖꓴ ꓡꓰˍ ꓥꓳ ꓐꓰ ꓣꓳ ꓢꓷꓸ꓿ ꓠꓬꓲꓸ ꓟꓲ ꓖꓳ ꓡꓱ ꓞꓳꓹ ꓡꓰˍ ꓟ ꓦꓬꓼ ꓠꓬꓲ ꓮꓸ ꓓꓯ ꓟꓽ ꓠ ꓡꓳꓸ ꓟ ꓗꓪ ꓐꓰ ꓠꓲꓽ ꓘꓶꓽ ꓠ ꓠꓹ ꓕꓯ ꓫꓵꓻ ꓟ ꓧꓪꓽ ꓖꓳ ꓓꓱ ꓐꓬ ꓡꓰˍ ꓟ ꓔꓳꓹ ꓜꓳꓽ ꓗꓷꓳ꓿ ꓮꓽ ꓟꓶ ꓬꓰ-ꓢꓴ ꓪꓴ-ꓢ ꓤ ꓔꓲ ꓬꓰ-ꓢꓴ ꓪꓴꓸ ꓠꓬꓲ ꓬꓲ ꓔꓯ ꓙꓲ-ꓢꓴ ꓠꓬ ꓫꓵꓻ ꓗꓪ ꓐꓰ ꓢꓯꓸ ꓬꓲꓼ ꓡ ꓟ ꓣꓳ ꓔꓯ ꓝꓮꓲ ꓕꓲ ꓧꓪ ꓪꓴ-ꓢ ꓣꓱꓽ ꓛꓰ ꓗꓪ ꓐꓰ ꓖꓶ ꓡ ꓟ ꓑꓶꓸ ꓓꓴ ꓮꓸ ꓓꓲꓽ ꓠꓲꓹ ꓗꓪ ꓫꓵ ꓥ꓿ ꓮꓽ ꓟꓲ ꓟꓶꓼ ꓘꓶꓽ ꓗꓪ ꓡ ꓢꓴ ꓠꓬ ꓢꓷꓸˍ ꓥꓳ꓿ ꓟꓸ ꓒ ꓡꓲꓽ ꓣꓳ ꓫꓴꓸ ꓠꓲ ꓐꓯ ꓖꓶ ꓡ ꓟ ꓢꓯꓸ ꓬꓲꓼ ꓡ ꓟ ꓠꓬ ꓮꓽ ꓝꓲꓸ ꓞꓲꓽ ꓥꓳ ꓚꓵ ꓚꓵ ꓥꓳ ꓐꓯˍ ꓟ ꓗꓸ ꓚꓵ ꓓꓽ ꓟ ꓮꓽ ꓟꓬꓹ ꓫꓵ ꓬꓲ ꓐꓬꓱꓽ ꓗꓪ ꓐꓰ ꓥ ꓟꓲ ꓬꓲ ꓕꓳ ꓶ ꓗꓪ ꓐꓰ ꓥ ꓟꓲ ꓬꓲ ꓟꓸ ꓟꓲ ꓗꓪ ꓐꓰ ꓥ ꓟꓲ ꓮꓽ ꓟꓬꓹ ꓟꓸ ꓗꓷꓳ꓿ ꓖꓳ ꓡꓱ ꓠꓬꓲ ꓖꓳ ꓟ ꓠꓬ ꓮꓽ ꓟꓲ ꓢꓷꓸ ꓔ ꓟ ꓑꓶꓸ ꓓꓴ ꓢꓯꓸ ꓬꓲꓼ ꓡ ꓟ ꓬꓰ-ꓢꓴ ꓚꓵ ꓚꓵ ꓢꓯꓸ ꓬꓲꓼ ꓡꓺꓳ ꓐꓯˍ ꓟ ꓠꓴ ꓡꓰ ꓙꓲ ꓥꓪ ꓡꓰ ꓙꓲ ꓥꓪ ꓡꓰ ꓘꓳ ꓣꓴ ꓠꓴ ꓡꓰ ꓘꓳ ꓣꓴˍ ꓟ ꓑꓶꓸ ꓓꓴ ꓠꓬꓲꓸ ꓟꓲ ꓣꓳ ꓕꓱ ꓗꓪ ꓑꓮꓲ ꓗꓪ ꓜꓲꓼ ꓡꓯꓽ ꓘꓳ ꓐ ꓡ ꓟ ꓡꓳꓽ ꓡꓯꓽ ꓘꓳ ꓐ ꓡ ꓟ ꓜꓽ ꓓꓴ ꓓꓳ ꓓꓴ ꓒꓴ ꓤ ꓫꓵ ꓤ ꓜꓲꓼ ꓢꓲ ꓠꓲ ꓔꓶꓸ ꓡꓳꓽ ꓢꓲ ꓠꓲ ꓑꓮꓲ ꓬꓰ ꓐ ꓡ ꓟ ꓦꓬꓼ ꓠꓬꓲ ꓙꓲˍ ꓙꓲ ꓥ ꓟꓲ ꓕ ꓔ ꓗꓳꓹ ꓐ ꓡ ꓟ ꓢꓷꓸ ꓢꓴ ꓟꓽ ꓢꓷꓸ ꓢꓴ ꓥ ꓟꓲ ꓕꓲ ꓠꓲꓹ ꓕꓲ ꓪꓺꓼ ꓐꓰ ꓬꓰ-ꓢꓴ ꓢꓯꓸ ꓬꓲꓼ ꓡ ꓟ ꓑꓶꓸ ꓓꓴ ꓬꓰ-ꓢꓴ ꓔꓯ ꓞꓲꓽ ꓬꓲꓹ ꓙꓳˍ ꓠꓬꓲ ꓬꓰ-ꓢꓴ ꓔꓯ ꓟꓬꓱ ꓓꓳꓽ ꓖꓶ ꓠꓹ ꓟ ꓕꓱ ꓡꓱ ꓙꓽ ꓖꓴ ꓙꓽ ꓡꓯꓸ ꓐꓴ ꓣꓳ ꓞꓳ ꓟꓴꓽ ꓐꓴ ꓮꓽ ꓙꓵ ꓥ ꓟꓲ ꓕꓲ ꓠꓲꓹ ꓕꓲ ꓪꓺꓼ ꓔ ꓔ ꓧꓳꓽ ꓙ ꓣꓳˍ ꓟ ꓠꓲꓹ ꓟ ꓗꓪ ꓐꓰ ꓕꓱ ꓡꓱ ꓐꓰ ꓜꓲ ꓡꓯꓽ ꓘꓳ ꓐ ꓡ ꓟ ꓠꓬ ꓚꓵ ꓚꓵ ꓢꓯꓸ ꓬꓲꓼ ꓡ ꓟ ꓔꓯ ꓠꓴ ꓡꓰ ꓙꓵꓻ ꓥꓪ ꓡꓰ ꓙꓵꓻˍ ꓟ ꓑꓶꓸ ꓓꓴ ꓕꓱ ꓡꓱ ꓥ ꓪ꓿ ꓖꓳ ꓡꓱ ꓥ ꓟꓲ ꓠꓬꓲ ꓢꓯꓸ ꓬꓲꓼ ꓡ ꓟ ꓗꓸ ꓚꓵ ꓠꓬ ꓮꓽ ꓟꓲ ꓥ ꓟꓲ ꓐꓯ ꓗꓷ ꓟ ꓑꓶꓸ ꓓꓴ ꓠꓬꓲ ꓟ ꓪꓴꓸ ꓟ ꓔꓯ ꓟꓽ ꓐꓯ ꓗꓹ ꓪ꓿ ꓢꓯꓸ ꓬꓲꓼ ꓡ ꓠꓹ ꓟ ꓘꓴ ꓜꓲ ꓞꓳ ꓐꓴ ꓢꓯꓸ ꓬꓲꓼ ꓡ ꓠꓹ ꓟ ꓔꓯ ꓐꓬꓱꓽ ꓥ ꓠꓬ ꓘꓴ ꓜꓲ ꓞꓳ ꓐꓴ ꓢꓯꓸ ꓬꓲꓼ ꓡ ꓠꓹ ꓟ ꓗꓸ ꓚꓵ ꓔꓯ ꓟꓳꓸ ꓕꓱ ꓡꓱ ꓐꓯ ꓠꓲꓹ ꓫꓵˍ ꓥ꓿ ꓬꓳ-ꓦ ꓕꓳ ꓶ 3 ꓕꓱ 14 ꓝꓲꓸ 16 ꓝꓲꓸ ꓗꓪ ꓛꓲ ꓕꓱ ꓡꓱ ꓐꓳ ꓔ ꓥ꓿ ꓮꓽ ꓠꓱ ꓟꓳ-ꓫꓲ ꓠꓬ ꓡꓲ ꓛꓲ ꓟꓵꓽ ꓗꓪ ꓙꓵꓽ ꓩꓴ ꓔꓯ ꓔꓳꓹ ꓔꓴ ꓗꓷ ꓡꓰˍ ꓟ ꓡꓰ ꓐꓰ ꓡ ꓞꓳ ꓮ ꓐꓲ ꓔꓯˍ ꓟꓲ ꓔꓳꓹ ꓔꓴ ꓗꓷ ꓡꓰ ꓠ ꓗꓹ ꓡꓳ ꓐꓰ ꓐꓳ ꓔ ꓡꓳ꓿ ꓡꓲ ꓛꓲ ꓟꓵꓽ ꓗꓪ ꓪꓴ-ꓢ ꓡꓰ ꓬꓲ ꓪꓽ ꓔꓯ ꓮꓸ ꓔꓳꓸ ꓩꓴ꓾ ꓮꓸ ꓔꓳꓸ ꓩꓴ ꓠꓬ ꓘꓳꓼ ꓡ ꓕꓯ ꓠꓬ ꓡꓲꓹ ꓓꓴ ꓟꓽ ꓙꓳ꓿ ꓮ ꓑ ꓘꓳꓼ ꓡ ꓠꓬ ꓫꓵꓻ ꓪꓳꓼ ꓐꓯˍ ꓟ ꓓꓰꓽ ꓥ ꓪ꓿ 15 ꓧꓶ ꓕꓽ ꓫꓵꓻ꓾ 20 ꓧꓶ ꓕꓽ ꓫꓵꓻ꓾ ꓕꓱ ꓟ ꓓꓯꓽ ꓢ ꓗꓴꓸ ꓬꓲꓼ ꓟꓽ ꓐ ꓡ꓿ ꓕꓱ ꓡꓱ ꓔꓳꓸ ꓫꓵꓽ ꓮꓸ ꓓꓲꓽ ꓪꓴꓽˍ ꓟ ꓮ ꓟꓶ ꓣꓳ ꓜꓶꓻ ꓦꓬꓼ ꓠꓬꓲ ꓗꓪ ꓠꓬ ꓩꓴ ꓐꓱ ꓕꓱ ꓟ ꓥꓳ꓿ ꓖꓳ ꓡꓱ ꓪꓴꓽˍ ꓟ ꓓꓳꓼ ꓓꓯꓹ ꓟ ꓩꓴ ꓓꓳꓼ ꓕꓱ ꓟ ꓠꓲ ꓘꓳꓼ ꓟꓶ ꓡꓰ ꓢꓴ ꓔꓯ ꓠꓬ ꓬꓳ-ꓦ ꓕꓳ ꓶ 3 ꓕꓱ 14 ꓝꓲꓸ 16 ꓝꓲꓸ ꓗꓪ ꓐꓯˍ ꓕꓯ ꓮꓽ ꓠꓱ ꓟꓳ-ꓫꓲ ꓡꓰ ꓩꓴ ꓙꓱꓽ ꓙꓵꓽ ꓩꓴ ꓗꓪ ꓐꓰ ꓫꓬꓹ ꓔ ꓟ ꓔꓳꓹ ꓔꓴ ꓗꓷ ꓡꓰˍ ꓕꓯ ꓖꓳ ꓟ ꓔꓯ ꓡꓳꓸ ꓠꓬꓲ ꓠꓬ ꓓꓻ ꓡꓰˍ ꓥ ꓙꓳ꓿ ꓩꓴ ꓓꓳꓼ ꓮ ꓟꓬ ꓙꓳˍ ꓥ ꓟꓲ ꓟꓳ-ꓫꓲ ꓡꓰ ꓒꓯꓼ ꓥꓳ ꓓꓻ ꓗꓪ ꓥꓳ ꓔ ꓢꓲ ꓠꓬ ꓮꓽ ꓙꓵ ꓢꓴ ꓩꓴ ꓘꓳꓼ ꓡ ꓢꓴ ꓩꓴ ꓓꓳꓽ ꓓꓵꓽ ꓡꓰ ꓢꓴ ꓕꓱ ꓗꓪ ꓔꓱꓹ ꓠꓬꓲ ꓐꓰ ꓐꓯ ꓕꓯ ꓖꓳ ꓟ ꓔꓯ ꓔꓱꓹ ꓠꓬꓲ ꓢꓴ ꓥ ꓕ ꓑꓳꓸ ꓠꓬ ꓟꓽ ꓫꓵ ꓢꓯꓸ ꓔꓬ ꓟꓶˍ ꓥ꓿ ꓖꓳ ꓟ ꓠꓬ ꓠꓬꓲꓸ ꓟꓲ ꓪꓴ-ꓢ ꓤ ꓠꓱ ꓐꓴ ꓬꓰ-ꓢꓴ ꓡꓯꓼ ꓐꓳ ꓔꓶꓸ ꓓꓴ ꓠꓬꓲꓸ ꓟꓲ ꓕꓱ ꓗꓪ ꓡꓯꓼ ꓐꓳ ꓔꓶꓸ ꓓꓴ ꓙꓱꓽ ꓜꓲ ꓘꓴ ꓕꓲ ꓟ ꓡꓰ ꓕꓲ ꓟ ꓗꓪ ꓕꓱ ꓡꓱ ꓠꓳꓽ ꓞꓹ ꓡꓯꓼ ꓐꓳ ꓔꓶꓸ ꓓꓴ ꓔꓯ ꓑ ꓟꓴˍ ꓕꓯ ꓮꓸ ꓫꓵ ꓔꓯ ꓓꓵꓽ ꓙ ꓟꓶˍ꓿ ꓬꓰ-ꓢꓴ ꓔꓯ ꓙꓵꓻ ꓢꓴ ꓠꓽ ꓬꓰ-ꓢꓴ ꓖꓳ ꓡ ꓖꓳ ꓕꓽ ꓪꓽ ꓚꓲ ꓗꓪ ꓥꓪ ꓝꓴꓲ ꓐꓶ ꓓꓴ ꓫꓵꓻ ꓙ ꓗꓷꓳ ꓐꓯˍ ꓟ ꓡꓯꓼ ꓐꓳ ꓔꓶꓸ ꓓꓴ ꓟꓳꓻ ꓠꓬ ꓖꓳ ꓟ ꓔꓯ ꓓꓵꓽ ꓙ ꓛꓵˍ ꓥꓳ ꓡꓯ ꓥ꓿ ꓖꓳ ꓡꓱ ꓠꓬꓲ ꓬꓰ-ꓢꓴ ꓠꓬ ꓠꓴˍ ꓐꓰ ꓥꓪ ꓐꓰ ꓪꓽ ꓫꓵꓻ ꓙ ꓗꓷ ꓟ ꓬꓲ ꓢꓯꓼ ꓟꓬ ꓖꓶ ꓗꓷ ꓟ ꓬꓲ ꓫꓵꓽ ꓧꓳꓹ ꓗꓷ ꓢꓲ ꓠꓬꓲ ꓢꓯꓼ ꓟꓬ ꓞꓷꓹ ꓗꓷ ꓟ ꓔꓯ ꓥꓪ ꓐꓱ ꓶ ꓥꓳ꓾ ꓥꓪ ꓝꓴꓲ ꓪꓴꓸ ꓠꓬꓲ ꓥꓳ꓾ ꓥꓪ ꓛꓬꓻ ꓒꓵꓽ ꓬꓰ-ꓢꓴ ꓟꓯꓻ ꓙ ꓗꓷꓳ꓾ ꓬꓰ-ꓢꓴ ꓠꓴ ꓔꓯ ꓐꓳ ꓟꓳ ꓐꓯ ꓢꓲ ꓣꓳ ꓠꓬ ꓫꓸ ꓟꓴˍ ꓟ ꓐꓳ ꓟꓴˍ ꓟ ꓠꓲꓹ ꓟ ꓗꓪ ꓐꓰ ꓕꓱ ꓡꓱ ꓜꓲꓼ ꓡ꓿ ꓕꓱ ꓡꓱ ꓜꓲꓼ ꓡ ꓢꓴ ꓠꓬ ꓙꓵꓻ ꓠꓲꓹ ꓗꓪ ꓐꓰ ꓙꓵꓽ ꓩꓴ ꓟꓳ-ꓫꓲ ꓡꓰ ꓩꓴ ꓐꓬꓱꓽ ꓕꓱ ꓟ ꓔꓯ ꓟꓳꓻ ꓢꓲ ꓠꓲ ꓡꓳꓸ ꓠꓬꓲ ꓕꓲ ꓖ ꓟꓽ ꓫꓵꓻ ꓡ ꓢꓯꓸ ꓔꓬ ꓟꓶˍ ꓟ ꓡꓰ ꓐꓰ ꓕꓲ ꓡꓰ ꓬꓰ-ꓢꓴ ꓡꓯꓼ ꓐꓳ ꓔꓶꓸ ꓓꓴ ꓗꓪ ꓫꓵꓽ ꓧꓳꓹ ꓗꓷ ꓟ ꓠꓴ ꓟꓲꓸ ꓢ ꓥꓳ꓾ ꓥꓪ ꓟꓲꓸ ꓢ ꓥꓳ꓾ ꓥꓪ ꓐꓱ ꓶ ꓥꓳ ꓐꓰ ꓠꓴ ꓙꓵꓻ ꓢꓲ ꓘꓳꓼ ꓣꓴˍ ꓠꓬꓲ ꓕꓲ ꓞꓲꓼ ꓕꓲ ꓑ ꓣꓳꓽ ꓠꓯꓸꓼ ꓗꓪ ꓢꓲ ꓒꓽ ꓐꓰ ꓕꓲ ꓪꓺꓼ ꓢꓯꓸ ꓔꓬ ꓠꓹ ꓟ ꓐꓱ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓩꓴ ꓟꓲꓽ ꓗꓪ ꓐꓰ ꓟꓽ ꓥ꓿ ꓠꓲꓹ ꓟ ꓠꓯꓸꓼ ꓗꓪ ꓘꓳ ꓣꓴ ꓢꓲ ꓠꓲ ꓙꓲˍ ꓟ ꓑꓶꓸ ꓓꓴ ꓣꓳꓽ ꓥ ꓟꓲ ꓢꓯꓸ ꓔꓬ ꓟꓶˍ ꓟ ꓥ ꓡꓳ ꓐꓰ ꓬꓰ-ꓢꓴ ꓟꓸ ꓟꓲ ꓟꓸ ꓪꓴꓸ ꓔꓴ ꓡ ꓕꓯ ꓕꓱ ꓡꓱ ꓟꓸ ꓐꓷ꓿ ꓖꓳ ꓟ ꓠꓬ ꓔꓯ ꓐꓬꓱꓽ ꓗꓪ ꓐꓰ ꓘꓴ ꓜꓲ ꓞꓳ ꓥ ꓟꓲ ꓬꓰ-ꓢꓴ ꓔꓯ ꓙꓵꓻ ꓢꓴ ꓥ ꓕ ꓑꓳꓸ ꓠꓬ ꓢꓯꓸ ꓬꓲꓼ ꓡ ꓥꓳ ꓐꓯˍ ꓟ ꓬꓲ ꓟꓸ ꓟꓲ ꓬꓲ ꓗ ꓚꓵꓸ ꓖꓳ ꓕꓯ ꓡꓰ ꓔꓯ ꓐꓬꓱꓽ ꓗꓪ ꓐꓰ ꓥ ꓟꓲ ꓬꓲ ꓒꓲꓼ ꓗꓪ ꓐꓰ ꓥ ꓟꓲ ꓟꓸ ꓗꓷ ꓔ ꓟ ꓥ ꓪ꓿ ꓔꓯ ꓐꓬꓱꓽ ꓗꓪ ꓐꓰ ꓟꓸ ꓔ ꓟ ꓡꓱꓽ ꓬꓲ ꓕꓳ ꓶ 1 ꓕꓱ 3 ꓝꓲꓸ 4 ꓝꓲꓸ ꓠꓯꓸꓼ ꓗꓪ꓾ ꓡꓱꓽ ꓬꓲ ꓕꓳ ꓶ 1 ꓕꓱ 3 ꓝꓲꓸ 4 ꓝꓲꓸ ꓠꓯꓸꓼ ꓗꓪ ꓠꓬ ꓪꓴ-ꓢ ꓟꓲꓽ ꓙꓬ ꓗꓪ ꓛꓬꓻ ꓖꓴ ꓙꓳ ꓡꓰ ꓕꓯ ꓮꓸ ꓛꓵꓼ ꓥ ꓡ ꓥ꓾ ꓮꓸ ꓣꓳ ꓥ ꓡ ꓥ꓾ ꓙꓱꓽ ꓮꓸ ꓠꓬꓲꓽ ꓥ ꓡ ꓥ ꓕꓲ ꓟ ꓢꓲ ꓔꓯꓹ ꓢꓲ ꓠꓲ ꓔꓲ ꓒ ꓔꓯ ꓡꓯꓼ ꓙꓱˍ꓿ ꓥꓪ ꓠꓬ ꓪꓴ-ꓢ ꓟꓲꓽ ꓙꓬ ꓗꓪ ꓞꓳ ꓡꓰꓳ꓾ ꓥꓳꓽ ꓡꓰꓳ꓾ ꓛꓬꓻ ꓡꓰꓳ꓾ ꓝꓴꓲ ꓙꓳ ꓡꓰꓳ꓾ ꓮ ꓡꓲ ꓬꓰ ꓟꓽ ꓠꓳ꓿ ꓔꓲ ꓒꓽꓳ꓾ ꓮꓸ ꓟꓲꓸ ꓬꓰ ꓙ ꓡꓯ꓾ ꓶꓼ ꓓꓰꓽ ꓙ ꓡꓯ꓾ ꓪꓽ ꓘꓴ ꓙ ꓡꓯ꓾ ꓖꓶ ꓬꓲꓼ ꓙ ꓡꓯ꓾ ꓢꓸ ꓩꓴꓸ ꓙ ꓡꓯ ꓐꓰ ꓕꓱ ꓡꓱ ꓐꓯˍ ꓕꓯ ꓮꓸ ꓠꓬꓲꓽ ꓪꓴꓸ ꓓꓵ ꓗꓪ꓾ ꓮꓸ ꓣꓳ ꓪꓴꓸ ꓓꓵ ꓗꓪ ꓛꓬꓻ ꓢꓴ ꓡꓯꓼ ꓒꓯꓹ ꓟ ꓚꓰꓹ ꓗꓷ ꓢꓲ ꓠꓬꓲ ꓮ ꓖꓪ ꓮꓸ ꓠꓬꓲꓽ ꓮꓸ ꓣꓳ ꓔꓯ ꓠꓬ ꓢꓰꓼ ꓗꓷ ꓢꓲ ꓠꓲ ꓬꓲ ꓫꓵꓽ ꓧꓳꓸ ꓡꓰ ꓝꓲ ꓢꓯꓼ ꓟꓬ ꓞꓷꓹ ꓡꓰ ꓝꓲ ꓔꓲ ꓡꓲꓽ ꓙꓳˍ ꓟ ꓡꓰ ꓐꓰ ꓔꓲ ꓖꓳ ꓗꓪ ꓔꓲ ꓗꓸ ꓠꓬ ꓝꓴꓲ ꓙꓳ ꓢꓴ ꓖꓳ ꓟ ꓬꓲ ꓛꓲ ꓟ ꓠꓬ ꓮꓸ ꓣꓳ ꓤ ꓕꓱ ꓟ ꓢꓯꓼ ꓟꓬ ꓑ ꓢꓲ ꓠꓲ ꓕꓱ ꓡꓱ ꓬꓰˍ ꓟ ꓮꓽ ꓠꓱ ꓗꓪ ꓙꓵꓽ ꓗ ꓦꓬꓼ ꓠꓬꓲ ꓠꓯꓸꓼ ꓗꓪ ꓕꓱ ꓡꓱ ꓙꓳ ꓥ꓿ ꓖꓳ ꓕꓯ ꓠꓬ ꓝꓴꓲ ꓙꓳ ꓢꓴ ꓔꓯ ꓩꓴ ꓗꓷꓳ꓿ ꓮꓸ ꓣꓳ ꓫꓵꓽ ꓗꓪ ꓐꓰ ꓝꓴꓲ ꓑꓲꓸ ꓓꓴ ꓟꓲꓽ ꓓꓽ ꓟ ꓬꓰ ꓗꓷꓳ꓿ ꓪꓴ-ꓢ ꓦꓶꓻ ꓠꓲꓹ ꓠꓽ ꓡꓰꓳ꓿ ꓮꓽ ꓠꓱ ꓗꓪ ꓟ ꓙꓵꓽ ꓗ ꓠꓯꓸꓼ ꓗꓪ ꓔꓬ ꓟ ꓪꓴ-ꓢ ꓤ ꓠꓱ ꓐꓴ ꓔꓯ ꓪꓴ-ꓢ ꓑ ꓫꓬꓼ ꓐꓴ ꓔꓯ ꓖꓳ ꓡꓱ ꓬꓰ ꓝꓲˍ ꓥ ꓙꓳ꓿ ꓠꓬꓲꓸ ꓟꓲ ꓖꓳ ꓟ ꓠꓬ ꓢꓲ ꓒꓽ ꓬꓰ-ꓢꓴ ꓙꓲ-ꓢꓴ ꓣꓳ ꓐꓱ ꓬꓳ-ꓦ ꓕꓳ ꓶ 1 ꓕꓱ 29 ꓝꓲꓸ ꓗꓪ ꓐꓯ ꓠꓬ ꓠꓬꓲ ꓠꓹ ꓪꓴ-ꓢ ꓬꓲ ꓮ ꓣꓳ ꓤ ꓟꓲ ꓠꓯ ꓗꓪ ꓟ ꓝꓴꓲ ꓥ ꓦ ꓗꓷ ꓢꓴ ꓠꓬ ꓬꓲ ꓥ ꓡꓳ ꓐꓰ ꓗꓳ ꓓꓱ ꓔꓲꓹ ꓖꓶ ꓢꓴ ꓬꓳ-ꓦ ꓡꓰ ꓢꓷꓸ ꓙ ꓟꓳ ꓙ ꓟ ꓡꓰ ꓐꓰ ꓕꓲ ꓡꓰ ꓠꓬꓲꓸ ꓟꓲ ꓬꓰ-ꓢꓴ ꓙꓲ-ꓢꓴ ꓬꓲ ꓢꓯꓼ ꓟꓬ ꓠꓴˍ ꓐꓰ ꓥꓪ ꓐꓱ ꓶ ꓑ ꓡ ꓟ ꓔꓯ ꓘꓳ ꓣꓴ ꓢꓴ ꓠꓬ ꓕꓲ ꓞꓲꓼ ꓕꓲ ꓑ ꓢꓯꓸ ꓔꓬ ꓠꓹ ꓟ ꓮ ꓣꓳ ꓠꓬ ꓞꓳ ꓤ ꓝꓴꓲ ꓙꓳ ꓢꓴ ꓢꓯꓼ ꓟꓬ ꓑ ꓟ ꓡꓰ ꓐꓰ ꓪꓴ-ꓢ ꓮ ꓣꓳ ꓤ ꓬꓰ-ꓢꓴ ꓙꓲ-ꓢꓴ ꓠꓬ ꓣꓳ ꓐꓱ ꓶ ꓢꓯꓼ ꓟꓬ ꓬꓲ ꓛꓲ ꓢꓯꓼ ꓟꓬ ꓑ ꓡ꓿ ꓕꓱ ꓟ ꓠꓬ ꓠꓵꓻ ꓠꓲꓹ ꓐꓯˍ ꓟ ꓠꓬ ꓓꓵꓽ ꓙ ꓟꓶ ꓓꓴ ꓠꓵꓻ ꓠꓲꓹ ꓥ꓿ ꓣꓳ ꓕꓲ ꓫꓵꓽ ꓥꓳ ꓐꓯ ꓠꓬ ꓣꓳ ꓠꓲꓹ ꓫꓬꓹ ꓔꓳ ꓬꓲ ꓕꓱ ꓟ ꓫꓸ ꓪ ꓕꓱ ꓓꓴ ꓟ ꓠꓬ ꓫꓬꓹ ꓗꓴꓸ ꓢꓴ ꓠꓲ ꓫꓬꓹ ꓥ꓾ ꓞꓳ ꓤ ꓠꓲ ꓫꓬꓹ ꓥ꓿ ꓫꓸ ꓪ ꓕꓱ ꓓꓴ ꓕꓱ ꓟ ꓔꓯ ꓮ ꓟꓶ ꓠꓬ ꓬꓲ ꓧꓶꓽ ꓔꓲꓸ ꓧꓶꓽ ꓪꓴꓻ ꓓꓴ ꓥꓳ ꓐꓰ ꓐꓯ ꓕꓯ ꓫꓸ ꓪ ꓕꓱ ꓓꓴ ꓟ ꓥ ꓠꓲ ꓫꓸ ꓪ ꓫꓬ ꓕꓽ ꓔꓲꓸ ꓧꓶꓽ꓾ ꓳ' ꓟꓽ ꓬꓲ ꓛꓲ ꓟ ꓥꓪ ꓔꓯ ꓔꓲꓸ ꓧꓶꓽ ꓗ ꓡꓯ ꓐꓯ ꓢꓴ ꓠꓽ ꓡꓲ ꓟ ꓡꓲ ꓟꓽ ꓙꓳ꓿ ꓖꓳ ꓡꓱ ꓥ ꓟꓲ ꓪꓴ-ꓢ ꓠꓽ ꓡ ꓞꓳ ꓔꓯ ꓬꓲ ꓒꓬꓱꓽ ꓔꓯ ꓔꓯ ꓢꓲ ꓞꓳ ꓤ ꓚꓰꓼ ꓔ ꓕꓯ ꓞꓳ ꓤ ꓚꓰꓼ ꓗꓷꓳ꓿ ꓞꓳ ꓤ ꓠꓬ ꓠꓲꓽ ꓪ ꓔꓲꓸ ꓐꓯ ꓘꓶ ꓠ ꓠꓹ ꓗꓷ ꓟ ꓑꓶꓸ ꓓꓴ ꓛꓬꓽ ꓟꓵꓽ ꓗꓪ ꓫꓸ ꓙꓵ ꓠꓹ ꓟ ꓐꓱ ꓒꓬꓱꓼ ꓡꓺꓳ꓿ ꓖꓳ ꓡꓱ ꓥ ꓟꓲ ꓬꓰ-ꓢꓴ ꓪꓴ-ꓢ ꓠꓬ ꓣꓳ ꓐꓱ ꓣꓳ ꓬꓲ ꓛꓲ ꓟ ꓣꓳ ꓝꓴꓲ ꓮꓽ ꓙꓵ ꓬꓲ ꓕꓯꓽ ꓢꓲ ꓗꓪ ꓚꓰꓹ ꓗꓷ ꓢꓲ ꓠꓬꓲ ꓬꓲ-ꓢ-ꓬ ꓕꓳ ꓶ 53 ꓕꓱ ꓗꓪ ꓐꓯˍ ꓟ ꓡꓰ ꓐꓰ ꓣꓳ ꓛꓬ ꓒꓵꓽ ꓬꓲ ꓟꓯꓻ ꓙ ꓗꓷ ꓠꓬꓲ ꓣꓳ ꓢꓲ ꓡꓲ ꓟꓶ ꓡꓰꓳ꓿ ꓣꓳ ꓪꓴ-ꓢ ꓤ ꓠꓱ ꓒꓬꓱꓼ ꓡ ꓢꓯꓼ ꓟꓬ ꓝꓸ ꓟꓶ ꓢꓴ ꓒꓬꓱꓼ ꓡ ꓪ꓿ ꓙꓱꓽ ꓤ ꓢꓯꓼ ꓟꓬ ꓪꓴꓸ ꓠꓬꓲ ꓑ ꓟꓶˍ ꓟ ꓡꓰ ꓐꓰ ꓕꓲ ꓡꓰ ꓢꓲ ꓒꓽ ꓬꓰ-ꓢꓴ ꓪꓴ-ꓢ ꓮ ꓣꓳ ꓤ ꓬꓰ-ꓢꓴ ꓢꓯꓼ ꓟꓬ ꓪꓴꓸ ꓠꓬꓲ ꓠꓬꓲꓸ ꓟꓲ ꓠꓴˍ ꓐꓰ ꓥꓪ ꓣꓳꓽ ꓙꓵꓽ ꓢꓴ ꓥ ꓟꓲ ꓕꓲ ꓞꓲꓼ ꓕꓲ ꓑ ꓢꓯꓼ ꓟꓬ ꓟꓶˍ ꓟ ꓥꓳ ꓡꓳꓸ ꓓꓴ ꓓꓽ ꓟ ꓕꓱ ꓗꓪ ꓙꓳˍ ꓟ ꓥꓳ꓿ ꓖꓳ ꓟ ꓠꓬ ꓔꓯ ꓐꓬꓱꓽ ꓗꓪ ꓐꓰ ꓘꓴ ꓜꓲ ꓞꓳ ꓐꓱ ꓮ ꓡꓲ ꓥ ꓟꓲ ꓢꓯꓸ ꓡ ꓥꓳ ꓐꓯˍ ꓟ ꓬꓲ ꓟꓸ ꓟꓲ ꓕꓱ ꓡꓱ ꓥ ꓪ꓿ ꓖꓳ ꓟ ꓡꓰ ꓟꓽ ꓞꓲ ꓮꓽ ꓠꓱ ꓗꓪ ꓟ ꓮ-ꓐ-ꓡ-ꓦ ꓥ ꓟꓲ ꓬꓲ ꓤ ꓬꓲ-ꓢ ꓔꓯ ꓟꓳ-ꓡꓲ-ꓬ ꓪꓽ ꓚꓲ ꓗꓪ ꓛꓴ ꓔꓲ ꓬꓰˍ ꓥ ꓐꓰ ꓣꓳ ꓢꓷꓸˍ꓿ ꓬꓲ ꓚꓰ ꓪꓴꓸ ꓕꓳ 22 ꓕꓱ ꓗꓪ ꓡꓳꓸ ꓠꓬꓲˍ ꓕꓯ ꓬꓲ-ꓢ ꓔꓯ ꓠꓬ ꓞꓳꓹ ꓗꓷꓳ꓾ ꓛꓴ ꓔꓲ ꓓꓴ ꓕꓯꓽ ꓢꓲ ꓗꓪ ꓚꓰꓹ ꓗꓷꓳ꓾ ꓢꓰꓼ ꓠꓹ ꓟ ꓮꓸ ꓕꓽ ꓥ ꓟꓲ ꓣꓳ ꓓꓳ ꓡ ꓢꓲ ꓗꓸ ꓦ ꓓꓻ ꓪ꓿ ꓪꓴ-ꓢ ꓡꓰ ꓐꓯ ꓠꓬ ꓮ-ꓐ-ꓡ-ꓦ ꓕꓽ ꓡꓱ ꓠꓴ ꓗꓸ ꓠꓬꓲ ꓢꓲ ꓗꓪ ꓔꓱꓹ ꓠꓬꓲ ꓮ ꓣꓳ ꓤ ꓮ ꓕꓽ ꓫꓵꓽ ꓬꓰ ꓡꓰ ꓟꓽ ꓢꓷ꓿ ꓖꓳ ꓗꓪ ꓮ ꓣꓳ ꓤ ꓕꓲ ꓟ ꓬꓳ ꓛꓲ ꓟ ꓠꓲ ꓥꓳ ꓓꓻ ꓢꓲ ꓛꓳꓽ ꓑꓳ ꓗꓪ ꓥꓳ ꓓꓻ ꓠꓬꓲ ꓖꓳ ꓟ ꓬꓲ ꓛꓲ ꓑ ꓩꓴ ꓗꓷꓳ꓿ ꓬꓲ-ꓢ ꓫꓵꓻ ꓠ ꓗꓹ ꓟ ꓠꓬ ꓮ ꓣꓳ ꓤ ꓢꓯꓼ ꓟꓬ ꓑ ꓩꓴ ꓢꓲ ꓬꓲ-ꓢ ꓠꓬ ꓡꓲ ꓗꓷꓳ ꓟꓽ ꓫꓵ꓿ ꓞꓳ ꓔ ꓟ ꓟꓲ ꓒꓶ ꓗꓷꓳ꓿ ꓠꓬꓲꓸ ꓟꓲ ꓪꓴ-ꓢ ꓤ ꓠꓱ ꓐꓴ ꓬꓰ-ꓢꓴ ꓠꓬ ꓣꓳ ꓬꓲ ꓛꓲ ꓑ ꓡ ꓪ꓿ ꓬꓲ-ꓢ ꓔꓯ ꓑ ꓩꓴ ꓟ ꓡꓰ ꓐꓰ ꓠꓬꓲꓸ ꓟꓲ ꓣꓳ ꓔꓯˍ ꓟꓲ ꓑ ꓖꓶ ꓡ ꓠꓬꓲ ꓠꓬꓲꓸ ꓟꓲ ꓣꓳ ꓧꓪꓽ ꓗꓳ ꓓꓱꓽ ꓗꓪ ꓕꓲ ꓑꓹ ꓤ ꓬꓲꓼ ꓟꓶ ꓠ ꓗꓹ ꓥ ꓟꓲ ꓫꓵꓻ ꓠ ꓗꓹ ꓡꓰ ꓥ ꓟꓲ ꓢ ꓖꓪ ꓕꓲ ꓞꓲꓼ ꓕꓲ ꓑ ꓪꓴ-ꓢ ꓐꓰ ꓬꓲ ꓗꓴꓷꓼ ꓠꓯꓸꓼ ꓗꓪ ꓮ ꓕꓯꓽ ꓟꓲ ꓔꓬ ꓪ ꓠꓹ ꓟ ꓬꓰ-ꓢꓴ ꓢꓯꓼ ꓟꓬ ꓪꓴꓸ ꓠꓬꓲ ꓣꓳ ꓔꓯ ꓑ ꓡ ꓪ꓿ ꓖꓳ ꓡꓱ ꓠꓬ ꓮꓸ ꓓꓲꓽ ꓠꓲꓹ ꓘꓪ ꓫꓵ ꓓꓴ ꓕꓱ ꓟ ꓠꓬ ꓦ ꓡꓱ ꓢꓴ ꓐꓴ ꓢꓯꓸ ꓡ ꓟ ꓪꓴ-ꓢ ꓤ ꓠꓱ ꓐꓴ ꓠꓬ ꓮ ꓡꓲ ꓥ ꓟꓲ ꓕꓲ ꓠꓬꓲ ꓙꓳˍ ꓠꓬ ꓢꓯꓸ ꓡ ꓠꓹ ꓟ ꓔꓯ ꓐꓬꓱꓽ ꓕꓲ ꓟ ꓥ꓿ ꓖꓳ ꓡꓱ ꓠꓬꓲ ꓢꓲꓽ ꓫꓬ ꓕꓳ ꓶ ꓗꓪ ꓞꓳ ꓫꓵꓻ ꓔꓯ ꓥꓪ ꓠꓬ ꓫꓵꓻ ꓟꓽ ꓐꓯˍ꓿ ꓬꓳ-ꓦ ꓕꓳ ꓶ 11 ꓕꓱ 11 ꓝꓲꓸ ꓗꓪ ꓡ-ꓢ-ꓣꓴ ꓬꓲꓼ ꓟꓶ ꓔꓬ ꓡꓳ꓿ ꓣꓳ ꓠꓽ ꓡ-ꓢ-ꓣꓴ ꓔꓯ ꓡꓱꓹ ꓖꓶ ꓠꓹ ꓟ ꓣꓳ ꓙꓰ ꓡꓯ ꓐꓰ ꓬꓰ-ꓢꓴ ꓡꓰ ꓐꓯˍ꓿ ꓡ ꓞꓳ ꓫꓵꓻ ꓘꓪ ꓡꓰ ꓟ ꓞꓳ ꓦ ꓐꓰ ꓗꓳ ꓓꓱꓽ ꓧꓹ ꓡꓯꓽ ꓘꓳ ꓗꓷ ꓟ ꓕꓱ ꓟ ꓔꓯ ꓠꓬ ꓪꓴ-ꓢ ꓫꓸ ꓕꓱ ꓚꓱꓹ ꓗꓪ ꓙꓳ ꓠꓬ ꓫꓵꓻ ꓟꓽ ꓐꓯ ꓬꓲ ꓟꓶ ꓔꓬ ꓡꓳ ꓐꓰ ꓐꓯˍ ꓡꓳ꓿ ꓖꓳ ꓡꓱ ꓠꓬꓲ ꓡꓱꓹ ꓖꓶ ꓠꓹ ꓟ ꓙꓰ ꓡꓯ ꓐꓯˍ ꓟꓸ ꓒꓳ ꓬꓲ ꓪꓽ ꓬꓲ ꓟꓶ ꓕꓯ ꓬꓲ ꓓꓽ ꓬꓲ ꓧꓪꓸ ꓛꓲ ꓡ ꓗꓴˍ ꓟ ꓕꓱ ꓡꓱ ꓐꓯˍ꓿ ꓖꓳ ꓡꓱ ꓥ ꓟꓲ ꓬꓰ-ꓢꓴ ꓐꓯ ꓠꓲꓹ ꓫꓵˍ ꓟ ꓠꓬ ꓡ-ꓢ-ꓣꓳ ꓠꓬ ꓫꓵꓻꓳ꓿ ꓡꓱꓼ ꓜꓴ ꓗꓪ ꓔꓬ ꓟ ꓡꓲ ꓦꓬꓼ ꓡꓲ ꓠꓬꓲ ꓙꓳ ꓡꓰꓳ꓿ ꓖꓳ ꓡꓱ ꓥ ꓟꓲ ꓡꓱꓹ ꓖꓶ ꓠꓹ ꓟ ꓙꓰ ꓡꓯ ꓐꓯ ꓬꓰ-ꓢꓴ ꓢꓯꓼ ꓑ ꓙꓽˍ ꓕꓯ ꓞꓳ ꓫꓵꓻ ꓮꓽ ꓙꓵ ꓢꓯꓸ ꓡꓳ꓿ ꓡ-ꓢ-ꓣꓳ ꓥ ꓟꓲ ꓡꓲ ꓠꓬꓲ ꓙꓳˍ ꓥ ꓟꓲ ꓢꓯꓸ ꓡ ꓟ ꓔꓯ ꓣꓳ ꓢꓷꓸ ꓥ꓿ ꓠꓬꓲꓸ ꓟꓲ ꓦ ꓡꓱ ꓢꓴ ꓪꓴ-ꓢ ꓤ ꓠꓱ ꓕꓱ ꓟ ꓫꓵꓻꓳ ꓟꓽ ꓐꓯˍ ꓬꓲꓼ ꓟꓶ ꓔꓬ ꓡꓳ꓿ ꓡꓳ ꓟꓲ ꓕꓳ ꓶ ꓐꓯ ꓥꓳ ꓐꓯ ꓠꓬ ꓥ ꓖꓶ ꓕꓱ ꓡꓱ ꓑ ꓙꓽ ꓟꓶ ꓫꓵ꓿ ꓬꓲ ꓑꓬꓱꓽ ꓐꓯ ꓠꓯ ꓬꓲ ꓐꓯ ꓠꓯ ꓔ ꓑꓬꓱꓽ ꓐꓯ ꓠꓯ ꓗꓹ ꓛꓲ ꓮꓽ ꓔ ꓗꓹ ꓛꓲ ꓠꓬꓽ ꓜꓲ ꓠꓲ ꓣꓳ ꓡꓰ ꓗꓹ ꓛꓲ ꓠꓬꓽ ꓜꓲ ꓮꓽ ꓔ ꓗꓹ ꓛꓲ ꓥ ꓙꓳ ꓫꓵꓻ ꓟ ꓔꓯ ꓠꓬ ꓕꓱ ꓡꓱ ꓐꓯ ꓙꓳ ꓥ ꓪ꓿ ꓖꓳ ꓠꓬꓲ ꓫꓵꓻ ꓟ ꓕꓱ ꓟ ꓠꓬ ꓬꓲꓼ ꓟꓶ ꓔꓬ ꓟ ꓪꓴ-ꓢ ꓕꓳ ꓶ ꓗꓪ ꓡ-ꓢ-ꓣꓳ ꓔꓯ ꓥ ꓟꓲ ꓬꓰ-ꓢꓴ ꓡꓰ ꓬꓲꓼ ꓟꓶ ꓥ ꓐꓰ ꓐꓯˍ ꓟ ꓠꓬ ꓕꓱ ꓟ ꓪꓴꓸ ꓠꓬꓲ ꓐꓯ ꓥ꓿ ꓠꓬꓲꓸ ꓟꓲ ꓣꓳ ꓦ ꓡꓱ ꓢꓴ ꓥ ꓟꓲ ꓕꓲ ꓑꓹ ꓤ ꓬꓲꓼ ꓟꓶ ꓔꓬ ꓟ ꓬꓲ ꓟꓸ ꓟꓲ ꓥ ꓡꓳ꓿ ꓪꓴꓸ ꓟ ꓠꓬ ꓢꓯꓸ ꓬꓲꓼ ꓡ ꓠ ꓔ ꓥ ꓮ ꓡꓲ ꓥ ꓟꓲ ꓬꓲꓼ ꓟꓶ ꓔꓬ ꓐꓯ ꓔ ꓔꓳ ꓡ ꓠꓹ ꓟ ꓐꓱ ꓥꓳ ꓡꓳꓸ ꓓꓴ ꓙꓳ ꓫꓵꓽ ꓥ꓿ ꓬꓲꓼ ꓟꓶ ꓠꓬ ꓧꓪꓸ ꓛꓲ ꓡ ꓗꓪ ꓟ ꓡꓰ ꓐꓰ ꓕꓲ ꓡꓰ ꓠꓬꓲꓸ ꓟꓲ ꓬꓲ ꓔꓯ ꓙꓵꓻ ꓢꓴ ꓦ ꓡꓱ ꓢꓴ ꓮꓽ ꓙꓵ ꓥ ꓟꓲ ꓕꓲ ꓑꓹ ꓤ ꓬꓲꓼ ꓟꓶ ꓥ ꓟꓲ ꓕꓲ ꓕꓲ-ꓢ-ꓡꓳ-ꓠꓲ-ꓬ ꓕꓳ ꓶ 4 ꓕꓱ 16 17 ꓝꓲꓸ ꓗꓪ ꓐꓯ ꓠꓬ ꓪꓴ-ꓢ ꓬꓲ ꓐꓽ ꓡ ꓟꓶ ꓠꓬꓲ ꓟꓴꓽ ꓗꓪ ꓝꓲ ꓓꓴ ꓓꓽ ꓟ ꓟꓶ ꓠꓬꓲ ꓢꓲ ꓒꓽ ꓬꓲ ꓚꓲ ꓛꓬ ꓘꓴ ꓠꓬꓲ ꓟꓵꓽ ꓐꓱ ꓟꓵ ꓐꓱ ꓬꓰ ꓡ ꓕꓯ ꓡꓱꓼ ꓜꓴ ꓗꓪ ꓔꓬ ꓢꓴ ꓔꓴ ꓡ ꓢꓲ ꓑꓶꓸ ꓡꓰ ꓢꓲ ꓢꓲ ꓒꓽ ꓐꓰ ꓟꓵꓽ ꓪꓴꓽ ꓗꓪ ꓙꓲ ꓡꓯꓽ ꓘꓳ ꓢꓯꓸ ꓔꓬ ꓢꓰꓽ ꓢꓴ ꓔꓯˍ ꓟꓲ ꓑꓶꓸ ꓡꓰ ꓢꓲ ꓢꓲ ꓒꓽ ꓐꓰ ꓙꓲ ꓡꓯꓽ ꓘꓳˍ ꓥꓳ ꓐꓰ ꓐꓯˍ ꓟ ꓠꓬ ꓮ ꓡꓲ ꓥ ꓟꓲ ꓢꓯꓸ ꓡ ꓥꓳ꓿ ꓬꓲꓼ ꓟꓶˍ ꓥ ꓫꓵꓻ ꓠꓽ ꓟꓽ ꓫꓵˍ ꓬꓲꓼ ꓟꓶ ꓔꓬ ꓥ ꓬꓲ ꓔꓴ ꓡ ꓥꓳ ꓐꓯˍ ꓟ ꓬꓲ ꓟꓸ ꓟꓲ ꓠꓬ ꓕꓳ ꓶ ꓗꓪˍ ꓟꓲ ꓕꓱ ꓡꓱ ꓙꓳ ꓔ ꓐꓷ꓿ ꓕꓳ ꓶ ꓗꓪ ꓝꓮꓲ ꓕꓲ ꓘꓶꓽ ꓙꓳˍ ꓟ ꓠꓬ 1 ꓘꓳ-ꓡꓱ-ꓕꓴ ꓕꓳ ꓶ 15 ꓕꓱ 35 36 ꓝꓲꓸ ꓗꓪ ꓡ ꓞꓳ ꓕꓲ ꓐꓱ ꓠꓽ ꓫꓵꓻ ꓢꓴ ꓔꓯ ꓮ ꓡꓲ ꓐꓰ ꓢꓯꓸ ꓬꓲꓼ ꓡ ꓝꓲˍ ꓡ꓿ ꓬꓲ ꓪꓽ ꓠꓬ ꓮ ꓡꓲ ꓡꓳ ꓫꓵꓽ ꓖꓳ ꓓꓱꓽ ꓥꓳ ꓙꓳˍ ꓥꓳ ꓪ ꓐꓰ ꓐꓯ ꓢꓴ ꓙꓳˍ ꓡꓳ꓿ ꓞꓳ ꓙꓲꓽꓳ꓾ ꓠꓴ ꓫꓵꓸ ꓔ ꓟ ꓜꓻ ꓫꓵꓸ ꓟꓽ ꓛꓵꓽ ꓡꓰˍ ꓕꓯ ꓠꓽ ꓟꓽ ꓣꓱꓻ ꓡ꓿ ꓠꓴ ꓡꓰ ꓫꓵꓸ ꓔ ꓟ ꓫꓪ ꓥ ꓠꓬ ꓠꓱꓸ ꓐꓯꓼ ꓮꓸ ꓫꓵ ꓫꓵꓸˍ ꓟꓲ ꓬꓲ ꓫꓵꓸ ꓕꓲ ꓢꓶꓽˍ ꓡꓰ ꓫꓵꓸ ꓔ ꓥꓳ꓿ ꓖꓳ ꓡꓱ ꓥ ꓟꓲ ꓣꓱꓻ ꓡ ꓟ ꓠꓬ ꓮꓽ ꓟꓬꓹ ꓟꓬꓽ ꓡ ꓥ ꓐꓰ ꓕꓲ ꓗꓪ ꓢꓯꓸ ꓡ ꓠ ꓗꓹ ꓟ ꓬꓲ ꓟꓸ ꓟꓲ ꓬꓲ ꓗꓸ ꓚꓵ ꓬꓲ ꓡꓽ ꓕꓻ ꓥꓳ ꓐꓯ ꓠꓬ ꓫꓪ ꓜꓻ ꓫꓵꓸ ꓡꓳ ꓫꓵꓸ ꓟꓲ ꓠꓯ ꓗꓪ ꓔꓵꓸ ꓩꓴˍ ꓟ ꓡꓰ ꓐꓰ ꓗꓹ ꓥ ꓙꓳ꓿ ꓡ ꓞꓳ ꓜꓶꓻ ꓦꓬꓼ ꓠꓬꓲ ꓡꓳꓹ ꓬꓰ ꓢꓲ ꓠꓬꓲ ꓟꓳꓽ ꓡꓰ ꓢꓲ ꓠꓬꓲ ꓫꓵꓻ ꓕꓯ ꓡꓱꓼ ꓙꓳ ꓗꓪ ꓔꓵꓸ ꓩꓴ ꓕꓯ ꓠꓬ ꓜꓻ ꓫꓵꓸ ꓕꓲ ꓢꓶꓽ ꓔꓵꓸ ꓩꓴˍ ꓟ ꓡꓰ ꓐꓰ ꓗꓹ ꓥ ꓐꓰ ꓐꓯ꓿ ꓠꓬꓲꓸ ꓟꓲ ꓣꓳ ꓘꓶꓽ ꓫꓬ ꓔꓶ ꓢꓴ ꓣꓳ ꓕꓱ ꓗꓪ ꓡꓳ ꓒꓱ ꓗꓪ ꓔꓬ ꓢꓴ ꓠꓬ ꓘꓶꓽ ꓫꓬ ꓮꓽ ꓘꓶꓸ ꓟꓽ ꓔꓶ꓾ ꓪꓽ ꓙꓱꓽ ꓗꓪ ꓔꓬ ꓢꓴ ꓠꓬ ꓘꓶꓽ ꓫꓬ ꓔꓶ ꓮꓸ ꓫꓵ ꓔꓶ꓿ ꓖꓳ ꓡꓱ ꓔꓶ ꓔ ꓥ ꓟꓲ ꓘꓶꓽ ꓫꓬ ꓕꓲ ꓢꓶꓽ ꓔꓶ ꓗꓷ ꓕꓯ ꓔꓶ ꓔ ꓟ ꓔꓯ ꓠꓴ ꓬꓲ ꓚꓬ ꓟ ꓕꓲ ꓟꓴ ꓛꓲ ꓗ ꓡ ꓤ ꓠꓴ ꓟꓲꓽ ꓠꓬꓲ ꓪꓴꓸ ꓟ ꓘꓶꓽ ꓫꓬ ꓟ ꓟꓽ ꓛꓵꓽ ꓡꓰˍ ꓡ꓾ ꓟꓽ ꓛꓵꓽ ꓡꓰˍ ꓕꓽ ꓟꓽ ꓣꓱꓽ ꓡ ꓥꓳ ꓢꓯꓸ ꓥ꓿ ꓖꓳ ꓟ ꓛꓵꓽ ꓡꓰ ꓢꓲ ꓣꓱꓽ ꓡ꓿ ꓖꓳ ꓕꓯ ꓮꓽ ꓘꓶꓸ ꓣꓱꓽ ꓡ ꓕꓯ ꓠꓬ ꓙꓳˍ ꓬꓲ ꓠꓻ ꓓꓴ ꓟ ꓡꓰ ꓧꓪ ꓟꓳ ꓟꓽ ꓓ ꓗꓪ ꓛꓲ ꓬꓲ ꓛꓵꓽ ꓟ ꓪꓴꓸ ꓡꓰ ꓛꓵꓽ ꓪ꓿ ꓧꓪꓽ ꓗꓳ ꓓꓵꓽ ꓕꓱ ꓟ ꓢꓯꓼ ꓟꓬ ꓖꓴ ꓡꓰ ꓢꓲ ꓫꓵꓻˍ ꓥ ꓟꓲ ꓞꓳ ꓦ ꓕꓱ ꓟ ꓧꓹ ꓡꓯꓽ ꓘꓳˍ ꓥ ꓟꓲ ꓜꓻ ꓫꓵꓸ ꓕꓲ ꓢꓶꓽ ꓟꓲ ꓠꓯ ꓗꓪ ꓡꓱꓼ ꓙꓳ ꓗꓪ ꓔꓶ ꓔ ꓟ ꓡꓰ ꓐꓰ ꓗꓹ ꓥ ꓙꓳ꓿ ꓔꓶ ꓔ ꓠꓬ ꓣꓱꓽ ꓡ ꓠ ꓔ ꓢꓯꓸ ꓡ ꓠ ꓔ ꓟ ꓬꓲ ꓟꓸ ꓟꓲ ꓬꓰ-ꓢꓴ ꓠꓲ ꓕꓱ ꓗꓪ ꓘꓳ-ꓡꓲ-ꓕꓴ ꓗꓪ ꓟ ꓬꓲꓼ ꓤ ꓠꓬꓲ ꓤ ꓐꓴ ꓔꓯ ꓥ ꓟꓲ ꓒꓳ-ꓡꓳ ꓡꓰ ꓕꓱ ꓡꓱ ꓟꓸ ꓔ ꓐꓷ꓿ ꓜꓻ ꓫꓵꓸ ꓕꓱ ꓟ ꓟꓽ ꓔꓶ ꓠꓬ ꓟꓽ ꓢꓯꓸ ꓡ꓾ ꓟꓽ ꓛꓵꓽ ꓡꓰ ꓠꓬ ꓟꓽ ꓣꓱꓽ ꓡ ꓐꓰ ꓐꓳ ꓔ ꓟ ꓡꓰ ꓐꓰ ꓕꓲ ꓡꓰ꓿ ꓠꓬꓲꓸ ꓟꓲ ꓣꓳ ꓪꓴ-ꓢ ꓤ ꓠꓱ ꓐꓴ ꓕꓱ ꓟ ꓠꓽ ꓪꓴ-ꓢ ꓤ ꓠꓱ ꓮꓽ ꓓꓲꓽ ꓖꓶ ꓟꓽ ꓞꓲ ꓕꓱ ꓗꓪ ꓐꓯ ꓠꓲꓹ ꓫꓸ ꓟ ꓠꓬ ꓞꓳ ꓤ ꓪꓽ ꓤ ꓥ ꓕ ꓑꓳꓸ ꓔꓯ ꓐꓯ ꓥ꓿ ꓜꓻ ꓫꓵꓸ ꓕꓱ ꓟ ꓠꓬ ꓞꓳ ꓤ ꓥ ꓕ ꓑꓳꓸ ꓔꓯ ꓖꓴ ꓠꓲꓹ ꓫꓸ ꓟ ꓟꓸ ꓟꓲ ꓥ ꓡꓳ꓿ ꓞꓳ ꓤ ꓪꓽ ꓤ ꓮ ꓡꓲ ꓕꓲ ꓣꓳ ꓥ ꓟꓲ ꓫꓵꓻ ꓫꓵꓻ ꓙꓳ ꓔꓵꓸ ꓪꓴ ꓣꓱꓽ ꓡ ꓝꓲꓸ ꓙꓳ꓿ ꓬꓲ ꓝꓲꓸ ꓬꓲ ꓦꓬꓼ ꓠꓬꓲ ꓑꓲ ꓡ ꓕꓯ ꓓꓳ ꓡ ꓢꓯꓸ ꓡ꓿ ꓟꓳꓻ ꓖꓶ ꓓꓴ ꓕꓳ ꓶ ꓗꓪ ꓟꓲ ꓣꓳ ꓢꓷꓸ ꓥ꓿ ꓕꓳ ꓶ ꓡꓲ ꓒꓴ ꓠꓬꓲꓽ ꓢ ꓑꓶ ꓐꓳ ꓡ ꓢꓯꓸ ꓔꓬ ꓕꓯ ꓬꓰ ꓗꓷ ꓟ ꓔꓯ ꓕꓲ ꓢꓲꓽ ꓡꓰ ꓕꓲ ꓫꓵꓽ ꓗꓪ ꓚꓵꓸ ꓚ ꓢꓲ ꓠꓲ ꓠꓴ ꓬꓰ ꓗꓷ ꓟ ꓡꓰ ꓐꓰ ꓠꓴ ꓔꓯ ꓚꓱꓹ ꓖꓶˍ ꓥꓳ ꓐꓰ ꓟꓳꓻ ꓖꓶ ꓓꓴ ꓕꓳ ꓶ 22 ꓕꓱ 11 ꓝꓲꓸ ꓗꓪ ꓠꓬ ꓙꓲˍ ꓟ ꓬꓰ ꓢꓴ ꓠꓬ ꓙꓲˍ ꓟ ꓬꓰ꓾ ꓮꓸ ꓫꓵ ꓬꓰ ꓢꓴ ꓠꓬ ꓮꓸ ꓫꓵ ꓬꓰ꓿ ꓮꓽ ꓟ ꓔꓯ ꓖꓶ ꓟꓽ ꓐ ꓘꓹ ꓮ ꓡꓲ ꓬꓰ ꓬꓰ꓿ 12 ꓝꓲꓸ ꓗꓪ ꓠꓬ ꓮꓽ ꓟ ꓮ ꓡꓲ ꓬꓰˍ ꓡꓰ ꓐꓰ ꓥꓪ ꓠꓴ ꓪꓽ ꓔꓯ ꓚꓱꓹ ꓖꓶ ꓠꓹ ꓟ ꓥꓪ ꓮꓸ ꓟꓲꓸ ꓟꓲꓸ ꓡ ꓥꓳ ꓐꓰ ꓬꓰ-ꓢꓴ ꓡꓰ ꓕꓱ ꓡꓱ ꓟꓸ ꓔ ꓟ ꓐꓰ ꓕꓲ ꓡꓰ꓿ ꓬꓳ-ꓦ ꓕꓳ ꓶ 5 ꓕꓱ 29 ꓝꓲꓸ ꓠꓯꓸꓼ ꓗꓪ ꓐꓯ ꓕꓯ ꓠꓬ ꓙꓲˍ ꓟ ꓬꓰ ꓢꓴ ꓠꓬ ꓢꓯꓼ ꓟꓬ ꓟꓶ ꓠꓹ ꓟ ꓢꓯꓸ ꓡ ꓥꓳ꓿ ꓥꓶˍ ꓟ ꓬꓰ ꓢꓴ ꓠꓬ ꓐꓯ ꓟꓴ ꓘꓶꓽ ꓟ ꓠꓹ ꓟ ꓢꓯꓸ ꓡ ꓥꓳ꓿ ꓮ ꓡꓲ ꓥ ꓟꓲ ꓟꓽ ꓦ ꓡꓱˍ ꓟꓲ ꓦ ꓡꓱˍ ꓟꓲ ꓢꓯꓸ ꓡ ꓟ ꓕꓲ ꓠꓬꓲ ꓙꓳˍ ꓥ ꓐꓯˍ ꓟ ꓠꓬ ꓬꓳ-ꓦ ꓕꓳ ꓶ 5 ꓕꓱ 29 ꓝꓲꓸ ꓠꓯꓸꓼ ꓗꓪ ꓢꓯꓼ ꓟꓬ ꓟꓶ ꓗꓪ ꓙꓰ ꓠꓹ ꓟ ꓢꓯꓸ ꓡ ꓢꓴ ꓕꓲ ꓐꓱ꓾ ꓐꓯ ꓟꓴ ꓘꓶꓽ ꓠꓹ ꓟ ꓢꓯꓸ ꓡ ꓢꓴ ꓕꓲ ꓐꓱ ꓥ ꓐꓷ ꓐꓰ ꓢꓲꓽ ꓫꓬ ꓕꓳ ꓶ ꓗꓪ ꓕꓱ ꓟ ꓠꓬ ꓬꓰ-ꓢꓴ ꓢꓯꓸ ꓡ ꓟ ꓡꓰ ꓐꓰ ꓬꓲ ꓔꓯ ꓙꓵꓻ ꓢꓴ ꓬꓲ ꓞꓳ ꓤ ꓬꓲ ꓤ ꓬꓲ ꓠꓱ ꓥ ꓟꓲ ꓢꓯꓸ ꓡ ꓥꓳ꓿ ꓖꓳ ꓡꓱ ꓟ ꓢꓯꓸ ꓡ ꓕꓯ ꓬꓰ-ꓢꓴ ꓮ ꓡꓲ ꓗꓪ ꓔꓬ ꓠꓬꓲ ꓣꓳ ꓖꓳ ꓗꓪ ꓔꓬ ꓪ ꓥꓳ꓿ ꓖꓳ ꓟ ꓤ ꓟꓶ ꓠꓬꓲ ꓠꓯꓸꓼ ꓗꓪ ꓠꓬ ꓫꓵꓸ ꓢꓶꓽ ꓫꓪ ꓮꓸ ꓫꓵ ꓥ ꓟꓲ ꓟꓲ ꓠꓯ ꓗꓪ ꓔꓶꓸˍ ꓟ ꓡꓰ ꓐꓰ ꓞꓳ ꓤ ꓥ ꓕ ꓑꓳꓸ ꓠꓬ ꓡꓱꓼ ꓜꓴ ꓗꓪ ꓔꓶ ꓠ ꓔ ꓥꓳ꓿ ꓔꓶ ꓥ ꓟꓲ ꓬꓲ ꓢꓰꓸ ꓡ ꓟ ꓣꓱꓽ ꓡ ꓟ ꓕꓲ ꓠꓬꓲ ꓙꓳˍ ꓥꓳ꓿ ꓕꓲ ꓜꓶ ꓡꓱꓸꓼ ꓬꓲꓻ ꓗꓷ ꓟ ꓔꓯ ꓛꓳ ꓢꓲ ꓐꓯ ꓟꓴ ꓘꓶꓽ ꓡ ꓥꓳ ꓐꓰ ꓢꓲꓽ ꓫꓬ ꓕꓳ ꓶ ꓗꓪ ꓣꓳ ꓔꓯ ꓕꓱ ꓡꓱ ꓐꓯ ꓖꓶ ꓡ ꓥ꓿ ꓢꓰꓼ ꓡ ꓟ ꓚꓱꓹ ꓗꓪ ꓠꓬ ꓠꓬꓲꓽ ꓚꓱꓹ ꓙꓳˍ꓿ ꓢꓰꓼ ꓟꓬ ꓟꓶ ꓠꓹ ꓟ ꓢꓲ ꓒꓽ ꓬꓰ-ꓢꓴ ꓡꓰ ꓙꓽ ꓖꓶ ꓔ ꓟ ꓬꓲ ꓗꓴꓷꓼ ꓗꓪ ꓙꓰ ꓠꓹ ꓟ ꓕꓲ ꓞꓲꓼ ꓕꓲ ꓑ ꓟꓴꓽ ꓗꓪ ꓫꓵꓽ ꓟꓲ ꓠꓯ ꓫꓵꓽ ꓗꓪ ꓙꓰ ꓠꓹ ꓟ ꓳꓹ ꓟ ꓕꓲ ꓚꓱꓹ꓿ ꓕꓲ ꓞꓲꓼ ꓕꓲ ꓑ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓫꓸ ꓙꓵˍ ꓟ ꓟ-ꓘꓳ ꓕꓳ ꓶ 9 ꓕꓱ 48 49 ꓝꓲꓸ ꓗꓪ ꓐꓯ ꓕꓯ ꓠꓬ ꓛꓬꓽ ꓟꓵꓽ ꓗꓪ ꓠꓬ ꓦꓴꓹ ꓟꓽ ꓫꓵ꓾ ꓮꓸ ꓔꓳꓸ ꓟꓽ ꓫꓵ꓾ ꓕꓲ ꓞꓲꓼ ꓕꓲ ꓑ ꓫꓸ ꓙꓵˍ ꓟ ꓓꓰꓽ ꓥ ꓪ ꓙꓳ꓿ ꓞꓳ ꓡ ꓞꓳ ꓗ ꓡ ꓐꓴ ꓓꓵꓽ ꓙꓽ ꓠꓬ ꓒꓰꓼ ꓦꓴꓹ ꓡꓰ ꓫꓵꓽ ꓟꓽ ꓘꓴ ꓫꓵꓽ꓾ ꓦꓴꓹ ꓕꓲ ꓗ ꓛꓲꓽ ꓟ ꓡꓰ ꓟꓽ ꓫꓵ ꓕꓽ ꓥꓪ ꓠꓴꓽ ꓕꓲ ꓪꓴꓻ ꓕꓲ ꓪꓴꓻ ꓟ ꓗꓪ ꓫꓵꓽ ꓓꓻ ꓢꓲꓽ ꓐꓯ ꓠꓴ ꓟ ꓕꓱ ꓡꓱ ꓓꓵꓽ ꓙꓽ ꓢꓲ ꓠꓲ ꓪꓴ-ꓢ ꓐꓯ ꓘꓶꓽ ꓕꓱ ꓟ ꓔꓯ ꓮꓽ ꓘꓶꓸ ꓙꓵꓽ ꓠꓲꓹ ꓟꓽ ꓫꓵ꓿ ꓦꓴꓹ ꓥ ꓟꓲ ꓮꓸ ꓔꓳꓸ ꓦꓴꓹ ꓐꓶꓽ ꓓꓰ ꓟꓲ ꓠꓯ ꓗꓪ ꓢꓯꓸ ꓔꓬ ꓟ ꓟꓽ ꓥ꓿ ꓪꓴ-ꓢ ꓡꓰ ꓙꓽ ꓖꓶ ꓔ ꓟ ꓮꓸ ꓔꓳꓸ ꓐꓶꓽ ꓓꓰ ꓕꓲ ꓫꓵꓽ ꓥ ꓪ꓿ ꓥꓪ ꓠꓬꓲ ꓫꓸ ꓙꓵˍ ꓟ ꓡꓰ ꓫꓸ ꓙꓵˍ ꓟ ꓓꓰꓽ ꓥ ꓪ꓿ ꓙ ꓖꓴ ꓕꓱ ꓡꓱ ꓠꓬꓲꓽ ꓚꓱꓹ ꓙꓳˍ ꓟ ꓑꓶꓸ ꓓꓴ ꓕꓲ ꓞꓲꓼ ꓕꓲ ꓑ ꓪꓴ-ꓢ ꓡꓰ ꓙꓽ ꓖꓶ ꓔ ꓟ ꓟꓴꓽ ꓗꓪ ꓗꓴꓷꓼ ꓗꓪ ꓓꓵꓽ ꓬꓰ ꓠꓹ ꓟ ꓐꓱ ꓶ ꓠꓬ ꓮ ꓟꓬ ꓫꓵꓽ ꓣꓳꓽ ꓠꓯꓸꓼ ꓗꓪ ꓙꓳ ꓕꓯ ꓓꓵꓽ ꓬꓰ ꓓ ꓐꓯ ꓕꓯ ꓠꓬ ꓣꓳꓽ-ꓟ ꓕꓳ ꓶ 13 ꓕꓱ 14 ꓝꓲꓸ ꓗꓪ ꓣꓳꓽ ꓢꓲ ꓒꓽ ꓬꓰ-ꓢꓴ ꓙꓲ-ꓢꓴ ꓔꓯ ꓠꓽ ꓐꓴ ꓞꓶꓽ ꓖꓪ ꓟ ꓡꓰ ꓐꓰ ꓖꓪꓽ ꓔ ꓢꓲ ꓧꓪꓽ ꓗꓳ ꓓꓱꓽ ꓗꓪ ꓟ ꓦꓯꓸ ꓠꓲꓹ ꓙꓽˍ ꓟ ꓬꓲ ꓚꓱꓹ ꓕꓽ ꓬꓰ꓿ ꓕꓱ ꓡꓱ ꓔ ꓢꓴ ꓬꓰ-ꓢꓴ ꓬꓲ ꓶꓻ ꓒꓬꓱꓽ ꓬꓲ ꓠꓬꓲ ꓒꓬꓱꓽ ꓠꓬꓲꓸ ꓟꓲ ꓟꓲ ꓠꓯ ꓕꓱ ꓟ ꓠꓯꓸꓼ ꓗꓪ ꓢꓯꓸ ꓔꓬ ꓕꓯ ꓐꓴ ꓞꓶꓽ ꓖꓪ ꓟ ꓡꓰ ꓐꓰ ꓬꓰ-ꓢꓴ ꓔꓯ ꓖꓪꓽ ꓔ ꓢꓴ ꓠꓬ ꓫꓵꓻ ꓘꓶꓽ ꓡꓰ ꓥ ꓟꓲ ꓢꓯꓸ ꓡ ꓢꓲ ꓢꓲ ꓒꓽ ꓐꓰ ꓕꓲ ꓪꓺꓼ ꓔꓬ ꓙꓰˍ ꓥꓳ꓿ ꓬꓰ-ꓢꓴ ꓠꓬꓲ ꓒꓬꓱꓽ ꓐꓯˍ ꓟ ꓠꓬ ꓮ ꓟꓶ ꓠꓬ ꓞꓳ ꓤ ꓠꓬ ꓕꓲ ꓫꓵꓽ ꓟꓳꓻ ꓥ꓾ ꓠꓴ ꓡꓰ ꓞꓳ ꓤ ꓥ ꓡꓰ ꓞꓳ ꓤ ꓥꓳ꓿ ꓖꓳ ꓡꓱ ꓥ ꓟꓲ ꓔꓳꓹ ꓜꓳꓽ ꓡ ꓟ ꓦꓬꓼ ꓠꓬꓲ ꓠꓯꓸꓼ ꓗꓪ ꓠꓲꓹ ꓟ ꓦꓶꓻ ꓓꓴ ꓠꓲꓹ ꓟ ꓩꓴ ꓓꓴ ꓠꓲꓹ ꓫꓵꓽ ꓓꓴ ꓘꓳꓹ ꓜꓽ ꓠ ꓔ ꓟ ꓜꓲ ꓞꓳ ꓪꓴꓽ ꓡꓯꓼ ꓠ ꓔ ꓟ ꓗꓸ ꓧꓪ ꓠꓹ ꓟ ꓓꓶꓽ ꓠ ꓔ ꓟ ꓕꓱ ꓟ ꓑ ꓫꓵꓻ ꓓꓶꓽ ꓢꓲ ꓠꓲ ꓙꓲꓽ ꓝꓲ ꓓꓴ ꓥꓳ ꓓꓵꓽ ꓙꓽꓳ ꓫꓵꓽ ꓕꓱ ꓡꓱ ꓫꓵꓽ ꓔꓳꓹ ꓜꓳꓽ ꓡ ꓕꓯ ꓠꓲꓸ ꓐꓯꓼ ꓢꓴ ꓠꓲ ꓡꓳꓸ ꓠꓬꓲ ꓕꓽ ꓮ ꓠꓹ ꓕꓱ ꓟ ꓬꓰ-ꓢꓴ ꓤ ꓠꓱ ꓛꓰꓽ ꓥ꓿ ꓬꓰ-ꓢꓴ ꓠꓲꓹ ꓟ ꓡꓰ ꓐꓰ ꓬꓰ-ꓢꓴ ꓬꓲ ꓫꓵꓽ ꓓꓳ ꓡ ꓟ ꓡꓰ ꓐꓰ ꓬꓲ ꓜꓶꓻ ꓗꓪ ꓥ ꓟꓲ ꓕꓱ ꓡꓱ ꓫꓵꓽ ꓓꓳ ꓡ ꓐꓷ ꓐꓰ ꓠꓬꓲ ꓟꓳꓻ ꓓꓴ ꓟ-ꓕꓲ ꓕꓳ ꓶ 5 ꓕꓱ 13 14 ꓝꓲꓸ ꓗꓪ ꓐꓯ ꓕꓯ ꓠꓬ ꓟꓲ ꓠꓯ ꓗꓪ ꓔꓬ ꓢꓴ ꓐꓱ ꓶ ꓠꓬꓲ ꓟꓳꓻ ꓓꓴ ꓞꓼ ꓐꓳ ꓥꓳ ꓐꓯ ꓡꓰ ꓥ꓿ ꓣꓳ ꓔꓯ ꓡꓳꓸ ꓠꓬꓲ ꓕꓯ ꓣꓳ ꓗꓳ ꓓꓱ ꓣꓳ ꓫꓵꓽ ꓓꓳ ꓡ ꓟ ꓣꓳ ꓫꓸ ꓕꓱ ꓓꓳ ꓡ ꓟ ꓡꓳꓸ ꓠꓬꓲ ꓕꓯ ꓬꓰ-ꓢꓴ ꓬꓲ ꓶꓻ ꓒꓬꓱꓽ ꓫꓱꓸ ꓡꓰ ꓢꓲ ꓣꓳ ꓢꓲ ꓒꓽ ꓬꓰ-ꓢꓴ ꓔꓯ ꓐꓴ ꓞꓶꓽ ꓖꓪ ꓟ ꓡꓰ ꓐꓰ ꓖꓪ ꓐꓯˍ ꓟ ꓠꓬ ꓡꓯꓼ ꓒꓯꓹ ꓣꓱꓽˍ ꓥ ꓟꓲ ꓛꓲ ꓒꓯꓹ ꓙꓰˍ ꓥ ꓟꓲ ꓟꓬ ꓢꓶꓽ ꓟꓳˍ ꓥ ꓟꓲ ꓬꓰ-ꓢꓴ ꓬꓲ ꓜꓶꓻ ꓦꓬꓼ ꓠꓬꓲ ꓗꓪ ꓗꓳꓸ ꓙꓰˍ ꓟ ꓡꓰ ꓐꓰ ꓠꓬꓲꓸ ꓟꓲ ꓣꓳꓽˍ ꓥ ꓟꓲ ꓬꓰ-ꓢꓴ ꓪꓴ-ꓢ ꓕꓳ ꓶ ꓗꓪ ꓓꓵꓽˍ ꓟ ꓡꓰ ꓐꓰ ꓣꓳꓽ ꓫꓸ ꓕꓱ ꓣꓳꓽ ꓞꓳ ꓙꓳˍ ꓕꓯ ꓳꓸ ꓟ ꓠꓬ ꓬꓰ-ꓢꓴ ꓔꓯ ꓐꓴ ꓞꓶꓽ ꓖꓪˍ ꓟ ꓡꓰ ꓐꓰ ꓖꓪꓽ ꓔ ꓢꓴ ꓐꓴ ꓥ ꓡꓳ꓿ ꓒꓲ-ꓡꓲ-ꓒꓲ ꓕꓳ ꓶ 2 ꓕꓱ 5 ꓝꓲꓸ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓬ ꓠꓴ ꓪꓽ ꓠꓯꓸꓼ ꓗꓪˍ ꓟꓲ ꓓꓯꓹ ꓝꓲ ꓣꓳ꓿ ꓬꓰ-ꓢꓴ ꓬꓲ ꓠꓲꓹ ꓟ ꓣꓳ ꓠꓯꓸꓼ ꓗꓪ ꓓꓯꓹ ꓟ ꓕꓱ ꓟ ꓠꓬ ꓢꓲꓽ ꓫꓬ ꓔꓳ ꓗꓪ ꓐꓯ ꓠꓲꓹ ꓫꓸ ꓟ ꓥꓳ ꓐꓯ ꓠꓬ ꓟ-ꓕꓲ ꓟ-ꓘꓳ ꓡꓴ-ꓘ ꓶꓼ ꓓꓳ ꓫꓱꓹ ꓓꓳ ꓡꓲ ꓑꓶ ꓠꓯꓸꓼ ꓗꓪ ꓠꓬ ꓬꓰ-ꓢꓴ ꓬꓲ ꓜꓶꓻ ꓦꓬꓼ ꓠꓬꓲ ꓗꓪ ꓫꓱꓽ ꓗꓷ ꓟ ꓚ ꓟꓲꓽ ꓮꓽ ꓙꓵ ꓗꓪ ꓙꓳˍ ꓥꓳ꓿ ꓬꓰ-ꓢꓴ ꓡꓰ ꓣꓳ ꓔꓯ ꓮ ꓡꓲ ꓬꓰ ꓢꓲ ꓪꓴ-ꓢ ꓗꓴꓷꓼ ꓗꓪ ꓓꓵꓽ ꓡꓰˍ ꓡ꓿ ꓠꓴ ꓪꓽ ꓠꓬ ꓐꓹ ꓐ ꓕꓵꓼ ꓪꓽ ꓛꓳ ꓢꓴˍ ꓡꓰ ꓪꓴ-ꓢ ꓗꓴꓷꓼ ꓗꓪ ꓓꓵꓽ ꓡꓰˍ ꓡꓳ ꓐꓰ ꓟꓸ ꓟ ꓟ ꓮꓽ ꓙꓵ ꓡꓱꓸ ꓠꓬꓹ ꓖꓳ ꓗꓪ ꓶꓼ ꓓꓳ ꓫꓱꓹ ꓓꓳ ꓠꓯꓸꓼ ꓗꓪ ꓕꓱ ꓡꓱ ꓟꓸ ꓔ ꓓꓴ ꓟ ꓥꓳ꓿ ꓕꓱ ꓡꓱ ꓫꓵꓽ ꓠꓲꓹ ꓟ ꓬꓰ-ꓢꓴ ꓠꓯꓸꓼ ꓗꓪ ꓓꓵꓽ ꓙˍ ꓟ ꓠꓲꓹ ꓟ ꓣꓳ ꓠꓯꓸꓼ ꓗꓪ ꓙꓳˍ ꓠꓬ ꓕꓲ ꓞꓲꓼ ꓕꓲ ꓑ ꓬꓰ-ꓢꓴˍ ꓐꓰ ꓬꓲ ꓡꓰ ꓙꓽ ꓖꓶ ꓔ ꓟ ꓗꓴꓷꓼ ꓗꓪ ꓣꓳ ꓢꓯꓸ ꓡ ꓥꓳ꓿ ꓳꓸ ꓟ ꓡꓰ ꓟꓽ ꓞꓲ ꓡꓴꓽ ꓘꓹ ꓔꓳ ꓶ 10 ꓕꓱ 27 ꓝꓲꓸ ꓗꓪ ꓙꓵꓽ ꓗ ꓒ ꓕꓲ ꓣꓳ ꓡ ꓪ꓿ ꓟꓸ ꓒꓽꓳ ꓪꓴ-ꓢ ꓙꓵꓽ ꓗ ꓠꓯꓸꓼ ꓗꓪ ꓮ ꓡꓲ ꓕꓲ ꓣꓳ ꓟ ꓮ ꓡꓲ ꓕꓲ ꓟ ꓟ ꓓꓽ ꓪꓴꓸ ꓥ ꓡ ꓐꓯ ꓔꓯ ꓠꓬ ꓠꓴ ꓪꓽ ꓧꓪꓸ ꓙꓵꓽ ꓗ ꓒ ꓥꓳ ꓫꓬ ꓠꓴ ꓐꓯ ꓞꓹ ꓠꓬꓲ ꓐꓯ ꓔꓯ ꓐꓯ ꓞꓹ ꓠꓬꓲ ꓔꓯ ꓮ ꓡꓲ ꓐꓯ ꓕꓲ ꓢꓯꓼ ꓕꓲ ꓶꓻ ꓟꓬ ꓕꓲ ꓙꓽ ꓠꓲꓹ ꓡꓱꓸ ꓠꓴ ꓢꓲ ꓒꓽ ꓪꓴ-ꓢ ꓔꓯ ꓠꓲꓹ ꓠꓵ ꓠ ꓗꓹ ꓡꓳ꓿ ꓝꓮꓲ ꓠꓴ ꓚꓲ ꓛꓬ ꓔꓯ ꓠꓲꓹ ꓠꓵ ꓟ ꓡꓰ ꓛꓳꓽ ꓒꓯꓹ ꓛꓳꓽ ꓤ ꓔꓯ ꓠꓲꓹ ꓠꓵ ꓠ ꓗꓹ ꓡꓳ ꓐꓰ ꓐꓯ꓿ ꓕꓱ ꓟ ꓓꓯꓽ ꓢ ꓪꓴꓸ ꓫꓵꓽ ꓟꓽ ꓙꓳ ꓪ ꓙꓳ꓿ ꓚꓵ ꓚꓵ ꓐꓯ ꓠꓲꓹ ꓫꓸ ꓟ ꓠꓬ ꓚꓲ ꓛꓬ ꓖꓳ ꓓꓱ ꓔꓯˍ ꓡꓰ ꓐꓰ ꓬꓲꓼ ꓤ ꓠꓬꓲ ꓤ ꓔꓯ ꓓꓵꓽ ꓙꓽ ꓙ ꓐ ꓡ ꓟ ꓠꓲꓹ ꓟ ꓠꓴˍ ꓐꓰ ꓥꓪ ꓠꓯꓸꓼ ꓗꓪ ꓙꓳˍ ꓠꓬ ꓚꓵ ꓚꓵ ꓢꓯꓼ ꓟꓬ ꓝꓸ ꓟꓶ ꓢꓴ ꓪꓴ-ꓢ ꓬꓰ-ꓢꓴ ꓔꓯ ꓝꓸ ꓟꓶ ꓡꓰ ꓢꓴ ꓪꓴ-ꓢ ꓤ ꓠꓱ ꓚꓵ ꓥꓳ꓿ ꓠꓴ ꓠꓯꓸꓼ ꓗꓪ ꓠꓴ ꓠꓲꓹ ꓫꓸ ꓟ ꓡꓰ ꓐꓰ ꓛꓳꓽ ꓒꓯꓹ ꓔꓯ ꓥ ꓟꓲ ꓖꓳ ꓡꓱ ꓓꓵꓽ ꓙꓽ ꓙ ꓗꓴꓸ ꓕꓯ ꓳꓸ ꓟ ꓠꓽ ꓠꓲ ꓪꓴ-ꓢ ꓤ ꓠꓱ ꓚꓵ ꓥꓳ ꓫꓵꓽ꓿ ꓢꓲꓽ ꓫꓬ ꓟ ꓦ ꓐꓲ ꓞꓹ ꓢꓴˍ ꓟꓲ ꓖꓳ ꓟ ꓥꓳ꓿ ꓥꓳ ꓫꓵꓽ ꓕꓱ ꓠꓬꓲˍ ꓟꓲ ꓐꓬ ꓟꓽ ꓥ꓿ ꓚꓲ ꓛꓬ ꓔꓯ ꓓꓵꓽ ꓙˍ ꓟ ꓡꓰ ꓐꓰ ꓚꓲ ꓛꓬ ꓧꓪ ꓠꓯꓼ ꓔꓯ ꓚꓬꓹ ꓠꓬꓲˍ ꓟ ꓡꓰ ꓐꓰ ꓪꓴꓽ ꓕꓲ ꓕꓷꓹ ꓗꓷ ꓡ ꓕꓽ ꓠꓹ ꓬꓲ ꓔꓯ ꓖꓶ ꓕꓲ ꓕꓷꓹ ꓗꓷ ꓥꓳ ꓐꓯ ꓥꓪ ꓔꓯ ꓡꓰ ꓐꓰ ꓠꓹ ꓥꓳ꓿ ꓡ ꓜꓶꓽ ꓐ ꓠꓬ ꓥꓪ ꓔꓯ ꓖꓶ ꓐ ꓬꓲ ꓔꓯ ꓖꓶ ꓐ ꓥꓳ꓿ ꓥꓪ ꓔꓯ ꓠꓲꓹ ꓟ ꓦꓶ ꓦꓶ ꓕꓲ ꓘꓶꓽ ꓐꓯ ꓡ ꓠꓬ ꓒꓲ ꓮꓸ ꓫꓵ ꓟꓽ ꓢꓷꓸ ꓫꓵ ꓬꓽ ꓑ ꓠꓴ ꓔꓯ ꓕꓲ ꓡꓲ ꓑ ꓑꓱꓹ ꓡ ꓕꓽ ꓠꓴ ꓠꓲꓹ ꓟ ꓗꓪ ꓡꓰ ꓔ꓿ ꓠꓸ ꓘꓰꓹ ꓕꓲ ꓘꓴꓸ ꓕꓲ ꓗꓪ ꓙꓳ ꓕꓲ ꓞꓳ ꓦꓴ ꓡ ꓕꓽ ꓕꓲ ꓮꓸ ꓔ ꓝꓲꓹ ꓬꓰ ꓪ ꓡꓰ ꓐꓰ ꓕꓲ ꓗꓹ ꓟꓽ ꓥ ꓡ꓿ ꓒꓰꓼ ꓚꓴ ꓛꓲ ꓚꓴ ꓖꓴ ꓕꓱ ꓡꓱ ꓐꓯ ꓡ ꓕꓽ ꓠꓲꓹ ꓟ ꓠꓯꓸꓼ ꓗꓪ ꓠꓬ ꓠꓸ ꓘꓰꓹ ꓕꓲ ꓘꓳ ꓥꓳ ꓪꓴꓽ ꓡ ꓪ ꓡꓰ ꓝꓲ ꓗꓷ ꓡ ꓕꓲ ꓔ꓿ ꓬꓲ ꓔꓯ ꓖꓶ ꓖꓳ ꓡꓱ ꓗꓹ ꓥꓳ꓾ ꓥꓪ ꓔꓯ ꓖꓶ ꓕꓲ ꓗꓹ ꓥꓳ꓾ ꓥꓪ ꓛꓳꓽ ꓒꓯꓹ ꓔꓯ ꓖꓳ ꓡꓱ ꓐꓯ ꓕꓳ ꓡꓰ ꓗꓹ ꓡꓰ ꓥꓳ ꓐꓯ ꓟ꓿ ꓠꓴ ꓠꓬ ꓟꓲ ꓠꓴ ꓚꓲ ꓛꓬ ꓔꓯ ꓮ ꓡꓲ ꓠꓲꓹ ꓠꓵ ꓠꓬ ꓐꓯ ꓕꓯ ꓠꓬ ꓚꓲ ꓛꓬ ꓔꓯ ꓮ ꓡꓲ ꓬꓰ ꓕꓽ ꓠꓴ ꓧꓶꓽ ꓠꓬ ꓞꓳ ꓔꓯ ꓥ ꓟꓲ ꓠꓴ ꓛꓳꓽ ꓒꓯꓹ ꓔꓯ ꓥ ꓟꓲ ꓖꓳ ꓡꓱ ꓬꓰ ꓖꓶ꓿ ꓳꓸ ꓟ ꓠꓬ ꓪꓴ-ꓢ ꓤ ꓠꓱ ꓚꓵ ꓥ ꓫꓵ꓿ ꓠꓵ ꓠꓲꓹ ꓐꓯˍ ꓟ ꓠꓬ ꓪꓴ-ꓢ ꓗꓴꓷꓼ ꓗꓪ ꓠꓬ ꓠꓵ ꓠꓲꓹ ꓡꓰ ꓓꓵꓽ ꓙꓰ ꓓꓻ ꓡꓳ ꓐꓯˍ ꓟ ꓠꓬ ꓕꓱ ꓟ ꓪꓴꓸ ꓠꓬꓲ ꓐꓯ ꓥꓳ꓿ ꓖꓳ ꓡꓱ ꓥ ꓟ ꓑꓶꓸ ꓓꓴ ꓪꓴ-ꓢ ꓔꓯ ꓟꓽ ꓢꓷꓸ ꓕꓽ ꓠꓽ ꓚꓲ ꓛꓬ ꓠꓬ ꓔꓯ ꓔꓯ ꓟꓬꓽ ꓡ ꓠꓹ ꓟ ꓮꓽ ꓘꓶꓸ ꓢꓲ ꓮꓽ ꓘꓶꓸ ꓚꓳ ꓬꓲ ꓗꓪ ꓥ꓿ ꓔꓯ ꓥꓳ ꓕꓲ ꓟ ꓐꓯ ꓗꓹ ꓥꓳ ꓐꓯ ꓠꓬ ꓬꓲ ꓙꓲ ꓮꓽ ꓘꓶꓸ ꓟꓽ ꓙꓳ ꓮ ꓡꓳ ꓡꓰ ꓥ ꓟꓲ ꓕꓲ ꓘꓶꓽ ꓤ ꓧꓪꓽ ꓐꓱ ꓡꓯꓽ ꓘꓳ ꓧꓪꓽ ꓕꓲ ꓘꓳ ꓘꓳ ꓐꓱ ꓡꓯꓽ ꓘꓳ ꓫꓱꓽ ꓠꓬꓲ ꓫꓱꓽ ꓠꓬꓲ ꓐꓱ ꓫꓱꓽ ꓠꓬꓲ ꓫꓱꓽ ꓠꓬꓲ ꓐꓱ ꓕꓽ ꓬꓲ ꓧꓪꓽ ꓠꓯꓼ ꓟ ꓮꓽ ꓘꓶꓸ ꓜꓽ ꓙꓽ ꓜꓽ ꓙꓽ ꓟ ꓕꓲ ꓮ ꓔꓯ ꓤ ꓕꓲ ꓗꓪ ꓩꓽ ꓗꓷ ꓔ꓿ ꓦ ꓐ ꓣꓳ ꓐꓯ ꓠꓬ ꓮꓽ ꓙꓵ ꓢꓴ ꓣꓳ ꓕꓯ ꓠꓬ ꓕꓲ ꓟ ꓬꓲ ꓠꓲ ꓟꓶ ꓕꓯ ꓬꓲ ꓟꓶ ꓕꓯ ꓟꓽ ꓥ ꓬꓲ ꓟꓶ ꓕꓯ ꓛꓬ ꓔ꓿ ꓮ ꓕꓯ ꓠꓬ ꓮꓽ ꓙꓵ ꓢꓴ ꓣꓳ ꓐꓯ ꓪꓴꓸ ꓡꓰ ꓥ ꓢꓳ ꓟꓲ ꓕꓯ ꓟ ꓔꓯ ꓣꓳ ꓟꓽ ꓠꓺ ꓫꓬ ꓥ ꓬꓲ ꓑ ꓕꓲ ꓑ ꓕꓲ ꓣꓳ ꓪꓴꓸ ꓡꓰ ꓥ ꓟꓲ ꓠꓲꓹ ꓟ ꓠꓯꓸ ꓗꓪ ꓚꓳ ꓬꓲ ꓓꓻ ꓟ ꓮ ꓔꓯ ꓙꓵꓽ ꓟ ꓠꓬ ꓥ ꓟꓶ ꓕꓯ ꓔꓲ ꓗꓷ ꓔ ꓥꓳ꓿ ꓪꓴꓸ ꓡꓰ ꓥ ꓐꓯ ꓢꓳ ꓢꓷꓸ ꓡꓯ ꓟꓽ ꓢꓷꓸ ꓡꓯ꓿ ꓮ ꓔꓯ ꓤ ꓠꓲꓹ ꓟ ꓠꓯꓸ ꓗꓪ ꓦꓯꓸ ꓠꓲꓹ ꓙꓵꓽ ꓟ ꓠꓲꓹ ꓟ ꓥ ꓥ ꓔꓯ ꓟ ꓮ ꓔꓯ ꓪꓽ ꓟꓬꓽ ꓠꓬꓲ ꓙꓲ ꓡ ꓝꓲ ꓐꓯ ꓟ ꓠꓬ ꓚꓲ ꓛꓬ ꓔꓯ ꓠꓲꓹ ꓠꓵ ꓟ ꓡꓰ ꓐꓰ ꓛꓳꓽ ꓒꓯꓹ ꓔꓯ ꓠꓲꓹ ꓠꓵ ꓟ ꓟꓽ ꓗꓷ ꓡꓰꓳ꓿ ꓚꓲ ꓛꓬ ꓔꓯ ꓓꓵꓽ ꓙ ꓟ ꓡꓰ ꓐꓰ ꓢꓳ ꓔꓯ ꓟꓽ ꓓꓵꓽ ꓙ ꓥꓪ ꓟꓬꓽ ꓠꓬꓲ ꓣꓳ ꓙꓱ ꓣꓳ ꓟ ꓠꓬ ꓔꓯ ꓤ ꓣꓳ ꓠ ꓣꓳ꓿ ꓳ ꓟ ꓠꓬ ꓪꓴ-ꓢ ꓤ ꓠꓱ ꓦꓰꓼ ꓖꓳ ꓗꓪ ꓟꓽ ꓦꓬꓼ ꓢꓲ ꓕꓱ ꓡꓱ ꓗꓹ ꓥꓳ ꓐꓯ ꓠꓬ ꓣꓳ ꓧꓪ ꓛꓲ ꓠ ꓗꓹ ꓥ꓿ ꓮꓸ ꓫꓵ ꓐꓰ ꓖꓶ ꓬꓲ ꓔꓲ ꓬꓲ ꓡꓯꓼ ꓮꓸ ꓫꓵ ꓐꓰ ꓖꓶ ꓪꓽ ꓚꓲ ꓪꓽ ꓔ ꓗꓪ ꓔꓬ ꓢꓴ ꓮꓽ ꓠꓱ ꓗꓪ ꓟ ꓒꓵꓽ ꓒ ꓐꓴ ꓠꓽ ꓦ ꓟꓲ ꓫꓸ ꓗ ꓒꓬꓱ ꓡꓯꓽ ꓘꓳ ꓟ ꓠꓬ ꓕꓲ ꓘꓳꓽ ꓟ ꓠꓯꓸ ꓗꓪ ꓡꓯꓼ ꓠꓬꓲ ꓠꓬꓲꓽ ꓓꓱꓽ ꓛꓲ ꓤ ꓖꓳ ꓟ ꓠꓬ ꓔꓯ ꓘꓪ ꓤ ꓢ ꓘꓳꓼ ꓛꓲ ꓗꓪ ꓤ ꓠꓬ ꓕꓲ ꓛꓬ ꓛꓲ ꓬꓲ ꓖꓳ ꓡꓱ ꓚꓬꓹ ꓠ ꓚꓬꓹ ꓟꓽ ꓠ ꓥ ꓕꓱ ꓡꓱ ꓣꓳ ꓶ ꓒꓬꓱꓼ ꓡ ꓟ ꓠꓯ ꓥ ꓠꓬ ꓮ ꓑꓸ ꓙꓳ ꓣꓳ ꓦ ꓟꓲ ꓗꓪ ꓮ ꓑꓸ ꓙꓳ ꓤ ꓢꓳ ꓟꓽ ꓟꓳ ꓤ ꓣꓳ ꓦ ꓟꓲ ꓮ ꓑꓸ ꓟ ꓗꓪ ꓕꓼ ꓖꓳ ꓩꓴ ꓚꓪ ꓢꓳ ꓦ ꓟꓲ ꓡꓳ ꓩꓴ ꓠꓴ ꓔꓯ ꓡꓰ ꓡꓳ ꓡꓳ ꓠꓴ ꓢꓳ ꓦ ꓟꓲ ꓙꓳ ꓮ ꓑꓸ ꓪꓴ ꓕꓶ ꓡꓳ ꓗꓷ ꓡ ꓤ ꓠꓴ ꓠꓲꓹ ꓟ ꓔꓯ ꓡꓰ ꓮ ꓡꓲ ꓗꓹ ꓛꓲ ꓬꓲ ꓖꓳ ꓡꓱ ꓗꓹ ꓥꓳ ꓡꓰ ꓥ꓿ ꓞꓳ ꓤ ꓠꓬ ꓮꓽ ꓙꓵ ꓠꓬ ꓞꓳ ꓤ ꓡꓰ ꓥ꓿ ꓪꓴ-ꓢ ꓒꓬꓱꓽ ꓔꓯ ꓔꓯ ꓢꓲ ꓞꓳ ꓤ ꓚꓰꓼ ꓔ ꓢꓴ ꓥ ꓠꓬꓲ ꓠꓴ ꓧꓶꓽ ꓠꓬ ꓬꓲ ꓧꓶꓽ ꓥꓳ꓾ ꓠꓴ ꓧꓶꓽ ꓠꓬ ꓬꓲ ꓧꓶꓽ ꓥꓳ꓾ ꓠꓴ ꓡꓰ ꓗꓹ ꓟ ꓛꓲ ꓬꓲ ꓖꓶ ꓗꓹ ꓟ ꓛꓲ ꓥꓳ ꓡꓯ꓿ ꓖꓳ ꓗꓹ ꓟ ꓑꓶꓸ ꓓꓴ ꓪꓴ-ꓢ ꓤ ꓠꓱ ꓚꓵ ꓐꓯ ꓠꓬ ꓚꓲ ꓛꓬ ꓔꓯ ꓡꓰ ꓐꓰ ꓐꓯ ꓠꓬ ꓠꓴ ꓠꓵˍ ꓟ ꓡꓰ ꓐꓰ ꓢꓳ ꓔꓯ ꓶ ꓬꓰ ꓖꓴ꓿ ꓠꓴ ꓘꓳ ꓣꓴ ꓒꓬꓸ ꓟ ꓡꓰ ꓐꓰ ꓬꓲ ꓔꓯ ꓖꓶ ꓡꓰ ꓓꓵꓽ ꓙ ꓙ ꓖꓴ꓿ ꓳꓸ ꓟ ꓠꓬ ꓢꓯꓼ ꓟꓬ ꓝꓸ ꓟꓶ ꓢꓴ ꓕꓲ ꓞꓲꓼ ꓕꓲ ꓑ ꓢꓯꓼ ꓟꓬ ꓠꓯꓸꓼ ꓗꓪ ꓓꓵꓽ ꓙꓰ ꓒꓵꓽ ꓢꓴ ꓥ ꓪ ꓐꓰ ꓕꓱ ꓡꓱ ꓢꓷꓸ ꓟꓶ ꓓ꓿ ꓖꓳ ꓡꓱ ꓥ ꓟꓲ ꓛꓬꓼ ꓟꓵꓽ ꓗꓪ ꓓꓵꓽ ꓙꓰ ꓠ ꓗꓹ ꓢꓴ ꓕꓱ ꓟ ꓠꓬ ꓥꓪ ꓐꓯˍ ꓟ ꓕꓱ ꓕꓲ ꓫꓵꓽ ꓬꓲ-ꓢ-ꓬ ꯊꓳ ꓶ 14 ꓕꓱ 12 ꓝꓲꓸ 15 ꓝꓲꓸ ꓗꓪ ꓐꓳ ꓔ꓿ ꓮꓽ ꓠꓱ ꓗꓪ ꓟ ꓪꓴ-ꓢ ꓑ ꓕꓲ ꓗꓪ ꓙꓵꓽ ꓢꓴ ꓠꓯꓼ ꓗꓴ ꓟ ꓜꓰꓽ ꓐꓯˍ ꓟ ꓮꓸ ꓓꓲꓽ ꓟꓲ ꓓꓳꓽ ꓙꓳ ꓢꓴ ꓟꓴꓽ ꓗꓪ ꓝꓲ ꓓꓴ ꓙꓵꓽ ꓢꓴ ꓕꓲ ꓟ ꓙꓳ ꓥ꓿ ꓡꓳ-ꓢꓲ-ꓩ ꓟꓲ ꓐꓯ ꓥꓳ꓿ ꓖꓳ ꓓꓰ ꓣꓳ ꓟ ꓠꓬ ꓥꓪ ꓠꓬ ꓖꓳ ꓪꓴꓸ ꓑꓶꓸ ꓗꓪ ꓟ ꓪꓽ ꓚꓲ ꓗꓪ ꓠꓬꓲꓸ ꓠ ꓥꓳ꓿ ꓥꓪ ꓠꓬ ꓪꓴ-ꓢ ꓬꓲ ꓗꓴ ꓤ ꓐꓴ ꓕꓯꓽ ꓢꓴ ꓥꓪ ꓢꓯꓼ ꓪꓽ ꓪꓴꓸ ꓠꓬꓲ꓾ ꓥꓪ ꓚꓴꓽ ꓬꓰ ꓪꓴꓸ ꓠꓬꓲ꓾ ꓥꓪ ꓡ ꓔꓲꓸ ꓪꓴꓸ ꓠꓬꓲ꓾ ꓥꓪ ꓓꓻ ꓪꓴꓸ ꓠꓬꓲ ꓗꓪ ꓟꓸ ꓟꓲ ꓟꓵꓽ ꓠꓯꓹ ꓓꓰꓺ ꓟ ꓗꓪ ꓞꓰꓻ ꓡꓰ ꓥ ꓙꓳ꓿ ꓳꓸ ꓟ ꓠꓬ ꓛꓬꓼ ꓟꓵˍ ꓙꓰ ꓢꓴ ꓟ ꓥꓪ ꓥꓪ ꓐꓯ ꓕꓯ ꓕꓲ ꓧꓪꓹ ꓕꓲ ꓧꓪꓹ ꓠꓬ ꓣꓳ ꓖꓳ ꓡꓰ ꓕꓲ ꓧꓪꓹ ꓧꓪꓹ ꓓꓳ ꓡ ꓥ꓿ ꓳ ꓡꓰ ꓠꓬꓲ ꓬꓰ-ꓢꓴ ꓡꓰ ꓐꓯˍ ꓟ ꓠꓬ ꓕꓲ ꓠꓬꓲ ꓡꓰ ꓕꓲ ꓠꓬꓲ ꓡꓴꓽ ꓘꓹ ꓕꓳ ꓶ 14 ꓕꓱ 27 ꓝꓲꓸ ꓗꓪ ꓐꓯ ꓕꓯ ꓠꓬ ꓕꓲ ꓠꓬꓲ ꓡꓰ ꓕꓲ ꓠꓬꓲ ꓡꓯꓼ ꓐꓳ ꓔꓶꓸ ꓓꓴ ꓑꓱꓸ ꓔ ꓢꓲ ꓥꓪ ꓔꓯ ꓛꓳ ꓡꓯ ꓐꓯ ꓕꓯ ꓟꓽ ꓧꓹ ꓟ ꓒꓲꓽ ꓞꓲ ꓡ ꓞꓳ ꓡꓱ ꓫꓱ ꓮ ꓕꓯ ꓓꓳ ꓡ ꓖꓳ ꓕꓯ ꓮ ꓕꓯ ꓓꓳ ꓡ ꓓꓳ ꓡ ꓣꓳ ꓠꓬꓲ ꓐꓯˍ ꓟ ꓬꓲ ꓟꓸ ꓟꓲ ꓕꓲ ꓟ ꓥ꓿ ꓠꓬꓲ ꓟꓲ ꓢꓲ ꓟꓶ ꓓꓴꓽ ꓟ ꓠꓬ ꓘꓶꓻ ꓗꓷꓳ꓿ ꓬꓰ-ꓢꓴ ꓙꓲ-ꓢꓴ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓗꓷ ꓕꓲ ꓠꓬꓲ ꓟ ꓠꓬ ꓡ ꓞꓳ ꓡꓱ ꓟꓴ ꓢꓲ ꓜꓲ ꓟ ꓠꓬ ꓘꓶꓻ ꓗꓷꓳ꓿ ꓖꓳ ꓡꓱ ꓥ ꓟꓲ ꓬꓲ ꓟꓶ ꓓꓴꓽ ꓗꓪ ꓙꓳ ꓠꓲ ꓬꓲ ꓡꓯꓼ ꓐꓵ ꓐꓵ ꓡ ꓬꓲ ꓧꓹ ꓬꓲ ꓢꓲ ꓢꓲ ꓡ ꓠꓲꓹ ꓢꓲꓽ ꓟꓽ ꓒꓲ ꓠꓲꓹ ꓢꓲꓽ ꓠꓲꓹ ꓟ ꓦꓶ ꓟꓽ ꓒꓲ ꓦꓶ ꓡ ꓕꓲ ꓗ ꓡ ꓕꓯ ꓛꓳꓽ ꓒꓯꓹ ꓔꓯ ꓟꓬꓱ ꓓꓳꓽ ꓫꓱ ꓗꓴꓸ ꓢꓳ ꓘꓽ ꓚ ꓗꓴꓸ ꓢꓳ ꓔꓯ ꓡꓳꓹ ꓕꓳ ꓗꓴꓸ ꓑꓴꓽ ꓗꓲꓽ ꓗꓴꓸ ꓕꓱ ꓡꓱ ꓫꓵꓽ ꓣꓱꓻ ꓡ ꓣꓳ ꓠꓯꓸꓼ ꓗꓪ ꓮ ꓕꓽ ꓣꓱꓻ ꓡ ꓖꓳ ꓕꓯ ꓙꓲ-ꓢꓴ ꓡꓯꓼ ꓐꓳ ꓔꓶꓸ ꓓꓴ ꓕꓯꓼ ꓔ ꓟ ꓣꓳ ꓠꓲ ꓑꓱꓸ ꓔ ꓟ ꓠꓬ ꓠꓲꓹ ꓞ ꓕꓯ ꓠꓲꓹ ꓞ ꓕꓯ ꓳꓸ ꓟ ꓠꓬ ꓟꓴꓽ ꓗꓪ ꓙꓰ ꓚꓱꓹ꓿ ꓮ ꓡꓲ ꓣꓱꓻ ꓖꓴ ꓣꓱꓻ ꓗ ꓡ ꓝꓲ ꓐꓯ ꓥꓳ ꓐꓯ ꓠꓯꓼ ꓠꓲ ꓛꓬꓼ ꓟꓵꓽ ꓗꓪ ꓙꓰ ꓚꓱꓹ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓝꓲ ꓓꓴ ꓕꓳ ꓶ 4 ꓕꓱ 12 ꓝꓲꓸ ꓗꓪ ꓐꓯ ꓠꓬ ꓬꓰ-ꓢꓴ ꓗꓪ ꓐꓰ ꓮ ꓡꓲ ꓟꓽ ꓥ ꓠꓬ ꓟꓴꓽ ꓗꓪ ꓠꓯꓸ ꓘꓪ ꓞꓳ ꓤ ꓗꓳ ꓡꓳ ꓗꓪ ꓢꓯꓼ ꓟꓬ ꓝꓸ ꓠꓹ ꓟ ꓠꓱꓸ ꓐꓯꓼ ꓮꓸ ꓫꓵ ꓟꓲ ꓟꓽ ꓙꓳ ꓙꓳ꓿ ꓬꓰ-ꓢꓴ ꓕꓲ ꓟꓲ ꓮꓽ ꓙꓳ꓿ ꓮꓸ ꓫꓵ ꓕꓯꓽ ꓢꓲ ꓗꓪ ꓞꓳ ꓤ ꓪꓽ ꓤ ꓠꓯꓸ ꓗꓪ ꓚꓬꓴ ꓙ ꓐ ꓡ ꓠꓹ ꓟ ꓠꓬ ꓬꓰ-ꓢꓴ ꓕꓲ ꓟꓲ ꓮꓽ ꓙꓳ ꓥ꓿ ꓖꓳ ꓡꓱ ꓥ ꓟ ꓑꓶꓸ ꓓꓴ ꓬꓰ-ꓢꓴ ꓟꓲ ꓗꓪ ꓐꓰ ꓢꓲ ꓡꓰ ꓟꓴꓽ ꓗꓪ ꓛꓲ ꓓ ꓗꓳ ꓓꓱ ꓔꓲꓹ ꓘꓴ ꓜꓲ ꓞꓳ꓾ ꓙꓲ-ꓢꓴ ꓗꓳ ꓜꓲ ꓞꓳ꓾ ꓮꓽ ꓙꓵ ꓘꓴ ꓜꓲ ꓞꓳ꓾ ꓮꓸ ꓫꓵ ꓐꓯˍ ꓟ ꓗꓪ ꓐꓰ ꓢꓯꓼ ꓟꓬ ꓝꓸ ꓟꓶˍ ꓡꓳ ꓟꓽ ꓥ꓿ ꓪꓴ-ꓢ ꓕꓳ ꓶ ꓗꓪ ꓙꓳˍ ꓟ ꓡꓰ ꓐꓰ ꓠꓴ ꓥꓪ ꓬꓲ ꓠꓯꓸꓼ ꓗꓪ ꓬꓰ-ꓢꓴ ꓠꓯꓸꓼ ꓗꓪ ꓔꓬ ꓕꓯ ꓛꓲ ꓓ ꓔꓯ ꓥꓳ ꓕꓲ ꓟ ꓐꓯ ꓥꓳ ꓐꓯ ꓠꓬ ꓕꓱ ꓡꓱ ꓓꓵꓽ ꓙ ꓥ꓿ ꓠꓬꓲ ꓟꓲ ꓙꓱ ꓦꓲ ꓮꓽ ꓘꓶꓸ ꓙꓰ ꓚꓳ ꓥ꓿ ꓧꓪꓽ ꓒꓴ ꓟꓵꓽ ꓗꓪ ꓙꓰ ꓢꓴ ꓙꓱ ꓦꓲ ꓟ ꓘꓴꓽ ꓗꓪ ꓓꓵꓽ ꓕꓯ ꓠꓴ ꓠꓽ ꓖꓰ ꓟꓽ ꓛꓵ꓿ ꓬꓲ ꓠꓲ ꓚꓰꓹ ꓗꓹ ꓬꓰ ꓡ ꓪ ꓧꓪꓽ ꓒꓴ ꓟꓵꓽ ꓗꓪ ꓡꓳꓽ ꓟꓲꓽ ꓟꓵ ꓖꓰ ꓡꓰ ꓖꓪ ꓖꓰ ꓕꓲ ꓗ ꓙꓱꓽ ꓦꓲ ꓟ ꓪꓴꓸ ꓡꓰ ꓜꓶꓽ ꓠ ꓡꓰ ꓥ꓿ ꓠꓬꓲꓸ ꓟꓲ ꓬꓰ-ꓢꓴ ꓬꓲ ꓘꓴ ꓕꓱ ꓘꓴꓽ ꓡꓱꓼ ꓔꓬ ꓢꓴ ꓬꓰ-ꓢꓴ ꓠꓬ ꓙꓱꓽ ꓦꓲ ꓟ ꓢꓪꓸ ꓦꓲ ꓗꓽ ꓥꓳ꓿ ꓬꓰ-ꓢꓴ ꓟ ꓙꓱꓽ ꓦꓲ ꓟ ꓥ ꓕꓯ ꓠꓬ ꓬꓰ-ꓢꓴ ꓬꓲ ꓘꓴꓽ ꓠꓯꓸꓼ ꓗꓪ ꓙꓱꓽ ꓦꓲ ꓘꓴꓽ ꓜꓶꓽ ꓔꓬ ꓟ ꓡꓰ ꓐꓰ ꓣꓳ ꓥ ꓟꓲ ꓪꓴꓸ ꓗꓪ ꓡꓰ ꓜꓶꓽ ꓔꓬ ꓕꓯ ꓬꓰ-ꓢꓴ ꓠꓲ ꓙꓱꓽ ꓖꓰ ꓡ ꓕꓯ ꓠꓬ ꓠꓬꓲ ꓣꓳ ꓐꓱ ꓶ ꓙꓽ ꓖꓶ ꓔ ꓟ ꓟꓳꓽ ꓡꓰ ꓟꓽ ꓘꓴ ꓫꓵꓻ ꓟꓽ ꓘꓴˍ ꓟ ꓗꓪ ꓕꓲ ꓞꓲꓼ ꓕꓲ ꓑ ꓪꓴ-ꓢ ꓗꓴꓷꓼ ꓠꓯꓸꓼ ꓗꓪ ꓣꓳ ꓔꓯ ꓖꓳ ꓪ ꓬꓲ ꓠꓲ ꓕꓳꓽ ꓔꓯꓹ ꓡ꓾ ꓬꓲ ꓠꓲ ꓚꓰꓹ ꓔꓯꓹ ꓡ꓿ ꓙꓱꓽ ꓦꓲ ꓒ ꓢꓲ ꓐꓳꓼ ꓟ ꓠꓽ ꓠꓲ ꓢꓲꓽ ꓫꓬ ꓟ ꓦ ꓬꓲ-ꓩꓴ-ꓢꓳ ꓕꓳ 4 ꓕꓱ 30 ꓝꓲꓸ ꓗꓪ ꓥ ꓫꓴꓹ ꓣꓴˍ ꓟ ꓦꓬꓼ ꓠꓬꓲ ꓗꓪ ꓚꓲ ꓔꓳꓹ ꓠꓷꓼ ꓔ ꓢꓴ ꓪꓴ-ꓢ ꓢꓲꓽ ꓫꓬ ꓟ ꓦ ꓥ ꓙꓳ꓿ ꓢꓲꓽ ꓫꓬ ꓟ ꓠꓬ ꓣꓳ ꓔꓯ ꓠꓬ ꓒ ꓢꓲ ꓐꓳꓼ ꓥ ꓢꓲ ꓠꓲ ꓖꓳ ꓟ ꓔꓯꓹ ꓢꓲ ꓠꓲ ꓥ ꓖꓶ ꓡ ꓐꓯ ꓔꓯ ꓬꓲ ꓬꓰ ꓗꓽ ꓢꓴ ꓠꓲ ꓔ ꓟ ꓡꓳ ꓮꓸ ꓫꓵ ꓮꓸ ꓫꓵ ꓟ ꓬꓲ ꓗꓽ ꓡ ꓮ ꓡꓲ ꓠꓴ ꓕꓲ ꓗꓪ ꓡ ꓟ ꓮꓸ ꓫꓵ ꓐꓴ ꓠꓽ ꓕꓱ ꓥꓪ ꓔꓯ ꓕꓱ ꓡꓱ ꓟꓸ ꓠꓹ ꓟ ꓬꓰ-ꓢꓴ ꓟꓲꓽ ꓙꓬ ꓗꓪ ꓗꓽ ꓢꓴ ꓟꓴꓽ ꓗꓪ ꓝꓲ ꓓꓴ ꓐꓴ ꓟꓲꓽ ꓙꓬ ꓗꓪ ꓢꓲꓽ ꓫꓬ ꓟ ꓦ ꓣꓳ ꓠꓯꓸꓼ ꓗꓪ ꓔꓳꓹ ꓠꓷꓼ ꓔ ꓤ ꓠꓽ ꓒ ꓢꓲ ꓐꓳꓼ ꓟ ꓓꓰꓽ ꓦ ꓮ ꓟꓶ ꓠꓬ ꓜꓶꓽ ꓓꓰꓽ ꓗꓽ ꓥꓳ ꓐꓯ ꓡ ꓪ꓿ ꓬꓲ ꓙꓱꓻ ꓡ ꓕꓯ ꓣꓳ ꓟꓴꓽ ꓗꓪ ꓫꓵꓼ ꓟꓲ ꓠꓯ ꓫꓵꓼ ꓗꓪ ꓣꓳ ꓗꓪ ꓖꓳ ꓗꓪ ꓛꓲ ꓓꓴ ꓥ ꓪ꓿ ꓖꓳ ꓡꓱ ꓥ ꓟ ꓑꓶꓸ ꓓꓴ ꓠꓲꓹ ꓠꓴ ꓟ ꓬꓲꓼ ꓤ ꓠꓬꓲ ꓤ ꓐꓴ ꓕꓲ ꓗꓪ ꓜꓶꓽ ꓠꓹ ꓟ ꓐꓱ ꓶ ꓠꓬ ꓬꓰ-ꓢꓴ ꓬꓲ ꓗꓳ ꓓꓱꓽ ꓘꓶꓽ ꓗꓪ ꓡꓱꓼ ꓔꓬ ꓠꓹ ꓟ ꓐꓱ ꓶ ꓠꓬ ꓣꓳ ꓟ ꓕꓳ 13 ꓕꓱ 14 ꓝꓲꓸ ꓗꓪ ꓬꓰ-ꓢꓴ ꓔꓯ ꓐꓴ ꓞꓶꓽ ꓖꓪ ꓟ ꓡꓰ ꓐꓰ ꓐꓯ ꓕꓽ ꓙꓱ ꓦꓲ ꓘꓴꓽ ꓗꓪ ꓜꓶꓽˍ ꓟ ꓡꓰ ꓐꓰ ꓐꓱ ꓬꓰ ꓠꓯ ꓥ꓿ ꓙꓱ ꓦꓲ ꓘꓴꓽ ꓗꓪ ꓜꓶꓽˍ ꓟ ꓡꓰ ꓐꓰ ꓜꓶꓽ ꓔꓬ꓿ ꓮ ꓕꓯ ꓬꓰ ꓢꓲ ꓒꓽ ꓬꓰ-ꓢꓴ ꓬꓲ ꓠꓲꓹ ꓟ ꓠꓴ ꓠꓯꓸꓼ ꓗꓪ ꓙꓳ ꓔꓬ꓿ ꓮ ꓕꓯ ꓠꓬ ꓬꓰ-ꓢꓴ ꓒꓲꓽ ꓞꓲ ꓟ ꓙꓵꓽ ꓠꓴ ꓠꓯꓸꓼ ꓗꓪ ꓙꓳ ꓕꓽ ꓬꓰ-ꓢꓴ ꓔꓯ ꓗꓷ ꓬꓰ-ꓢꓴ ꓬꓲ ꓘꓴꓽ ꓣꓳ ꓕꓱ ꓡꓱ ꓡꓱ ꓠꓬꓹ ꓥꓳ ꓡꓯ ꓥ꓿ ꓙꓱ ꓦꓲ ꓘꓴꓽ ꓡꓱ ꓠꓬꓹ ꓟ ꓡꓰ ꓐꓰ ꓖꓳ ꓡꓱ ꓠꓬꓲ ꓬꓲ ꓙꓵꓹ ꓑꓲ ꓡ ꓕꓯ ꓙꓱ ꓔꓴ ꓡ ꓕꓲ ꓠꓬꓲ ꓟ ꓠꓬ ꓪꓴ-ꓢ ꓡꓯꓼ ꓙ ꓗꓪ ꓟꓳꓻ ꓖꓶ ꓓꓴ ꓕꓳ ꓶ 3 ꓕꓱ 20 ꓝꓲ ꓗꓪ ꓐꓯ ꓠꓬ ꓧꓪꓸ ꓡꓰ ꓢꓴ ꓔꓯ ꓠꓬ ꓥꓪ ꓐꓹ ꓐ ꓙꓵꓽ ꓠꓬꓲꓸ ꓕꓲ ꓗꓪ ꓥꓪ ꓐꓹ ꓐ ꓐꓰ ꓕꓲ ꓪꓺꓼ ꓠꓬꓲꓸ ꓔ ꓟ ꓡꓰ ꓐꓰ ꓥꓪ ꓙꓵꓽ ꓠꓬꓲꓸ ꓕꓲ ꓗꓪ ꓧꓪꓸ ꓡꓰ ꓢꓴ ꓔꓯ ꓠꓬ ꓥꓪ ꓐꓰ ꓕꓲ ꓪꓺꓼ ꓠꓬꓲꓸ ꓔ ꓠꓹ ꓟ ꓙꓵꓽ ꓪ ꓖꓶˍ ꓥꓳ ꓐꓯˍ ꓡꓯ ꓥ꓿ ꓖꓳ ꓡꓱ ꓠꓬꓲ ꓮꓸ ꓔꓲꓽ ꓠꓲꓹ ꓘꓪ ꓫꓵ ꓓꓴ ꓣꓳ ꓦ ꓡꓱ ꓢꓴ ꓐꓴ ꓪꓴ-ꓢ ꓤ ꓠꓱ ꓐꓴ ꓮꓸ ꓓꓲꓽ ꓢꓲ ꓘꓪ ꓓꓰꓽ ꓓꓴ ꓠꓲꓹ ꓘꓪ ꓫꓵ ꓓꓴ ꓓꓽ ꓟ ꓠꓬ ꓢꓯꓸ ꓬꓲꓼ ꓡ ꓢꓲ ꓢꓲ ꓒꓽ ꓐꓰ ꓕꓲ ꓪꓺꓼ ꓔꓬ ꓪ ꓡꓰ ꓓꓴ ꓥ ꓡ ꓠꓴ ꓪꓽ ꓙꓳ ꓪꓴꓸ ꓖꓶ ꓪꓴꓸ ꓡꓰ ꓔꓲ ꓓꓵꓽ ꓙ ꓠꓬꓹ ꓐꓷˍ ꓥꓳ꓿ ꓣꓳ ꓠꓲꓹ ꓠꓵ ꓢꓴ ꓢꓲ ꓒꓽ ꓬꓰ-ꓢꓴ ꓠꓬ ꓣꓳ ꓔꓯ ꓠꓬꓲꓸ ꓛꓲ ꓠꓲꓹ ꓠꓵˍ ꓟ ꓔꓯ ꓣꓳ ꓓꓵꓽ ꓙ ꓠꓬꓲ꓿ ꓣꓳ ꓕꓲ ꓙꓶꓻ ꓢꓴ ꓔꓯ ꓠꓲꓹ ꓠꓵ ꓠꓽ ꓪꓴꓸ ꓡꓰ ꓘꓪ ꓛꓲ ꓠꓲꓹ ꓠꓵ ꓟꓽ ꓐ ꓡ꓿ ꓣꓳ ꓤ ꓣꓳ ꓠꓱ ꓔꓯ ꓖꓶ ꓮ ꓐꓽ ꓟ ꓔꓯ ꓖꓶ ꓠꓲꓹ ꓠꓵ ꓟꓽ ꓐ ꓡ꓿ ꓬꓰ-ꓢꓴ ꓠꓽ ꓬꓲ ꓠꓲ ꓚꓰꓼ ꓔ ꓟ ꓡ ꓐꓹ ꓛꓲꓽ ꓟ ꓔꓯ ꓬꓲ ꓢꓯꓼ ꓟꓬ ꓬꓲ ꓕꓲ ꓖꓶ ꓠꓬꓲ ꓫꓸ ꓙꓵˍ ꓟ ꓓꓶꓽ ꓠ ꓠꓹ ꓟ ꓮꓸ ꓫꓵ ꓟ ꓮꓽ ꓙꓵ ꓟ ꓕꓲ ꓠꓬ ꓛꓲ ꓠꓲꓹ ꓠꓵ ꓢꓴ ꓦꓲ ꓗꓪ ꓟꓴꓽ ꓟꓽ ꓘꓴ ꓫꓵꓻ ꓟꓽ ꓘꓴ ꓑꓬꓱꓽˍ ꓟ ꓠꓹ ꓟꓽ ꓙꓳ ꓟ ꓗꓪ ꓬꓲ ꓪꓴꓸ ꓟꓶꓽ ꓗꓪ ꓔꓬ ꓪ ꓕꓽ ꓗꓷ ꓢꓲ ꓘꓪ ꓓꓰꓽˍ ꓟ ꓠꓲꓹ ꓘꓪ ꓫꓵˍ ꓟ ꓖꓯ ꓮ ꓡꓲ ꓡꓰ ꓗꓪ ꓧꓪ ꓛꓲ ꓟ ꓠꓲ ꓐꓯ ꓟ ꓠꓹ ꓳ꓿ ꓣꓳ ꓐꓱ ꓶ ꓕꓱ ꓠꓬꓲ ꓛꓲ ꓗꓹ ꓟ ꓑꓶꓸ ꓓꓴ ꓠꓬꓲꓸ ꓟꓲ ꓣꓳ ꓢꓯꓸ ꓬꓲꓼ ꓡ ꓑꓮꓲ ꓬꓰˍ ꓟ ꓕꓱ ꓡꓱ ꓜꓲ ꓡꓯꓽ ꓘꓳˍ ꓟ ꓠꓽ ꓮꓽ ꓘꓶꓹ ꓬꓰ ꓒꓲꓸ ꓥ꓿ ꓮꓽ ꓠꓱ ꓢꓴ ꓓꓶꓽ ꓧꓪꓸ ꓡꓰ ꓕꓽ ꓡꓰ ꓠꓲ ꓮꓽ ꓘꓶꓹ ꓧꓪꓸ ꓡꓰ ꓕꓽ ꓖꓶ ꓑꓮꓲ ꓬꓰ ꓠꓬꓲ ꓢꓲꓹ ꓪꓰ ꓪꓴꓽ ꓡꓯ ꓔꓱꓸ ꓖꓶ ꓠꓬ ꓮꓽ ꓘꓶꓹ ꓬꓰˍ ꓥꓳ ꓡꓯ ꓥ꓿ ꓢꓳ-ꓡꓳ ꓐꓴ ꓓꓶꓽ ꓡꓯꓽ ꓘꓳˍ ꓥ ꓟꓲ ꓖꓳ ꓡꓱ ꓥꓳ ꓡꓯ ꓥ꓿ ꓬꓲ ꓟꓴꓽ ꓖꓪ ꓖꓪ ꓠꓬꓲ ꓕꓱ ꓡꓱ ꓘꓳ ꓣꓴˍ ꓟ ꓡꓰ ꓐꓰ ꓠꓬꓲꓸ ꓟꓲ ꓣꓳ ꓥ ꓟꓲ ꓣꓳ ꓢꓲ ꓒꓽ ꓠꓬ ꓬꓲ ꓓꓽ ꓬꓲ ꓢꓯꓸ ꓬꓲꓼ ꓡ ꓪꓳ ꓫꓵꓽ ꓟꓽ ꓥ ꓡꓯ꓿ ꓠꓬꓲꓸ ꓟꓲ ꓠꓴ ꓑꓶꓸ ꓓꓴ ꓥꓪ ꓑꓶꓸ ꓓꓴ ꓣꓳ ꓑꓶꓸ ꓓꓴ ꓢꓯꓸ ꓬꓲꓼ ꓡ ꓟ ꓑꓶꓸ ꓓꓴ ꓣꓳ ꓥ ꓟꓲ ꓬꓲ ꓔꓯ ꓝꓸ ꓞꓹ ꓠꓬ ꓬꓲ ꓣꓳ ꓥ ꓟꓲ ꓕꓲ ꓠꓬꓲ ꓟꓳꓽ ꓡꓰ ꓥ ꓟꓲ ꓕꓲ ꓠꓬꓲ ꓢꓯꓸ ꓡ ꓥꓳ꓿ ꓖꓳ ꓡꓱ ꓠꓬꓲ ꓢꓯꓸ ꓡ ꓟ ꓠꓬ ꓮꓸ ꓓꓲꓽ ꓣꓳ ꓚꓲˍ ꓟ ꓟꓲꓽ ꓓꓽ ꓟ ꓦ ꓡꓱ ꓢꓴ ꓐꓴ ꓟꓸ ꓟꓲ ꓠꓲꓹ ꓟ ꓓꓽ ꓟ ꓥ ꓟ ꓑꓶꓸ ꓓꓴ ꓣꓳ ꓐꓴ ꓥ ꓟꓲ ꓞꓹ ꓥ ꓟꓲ ꓠꓲꓹ ꓟ ꓠꓯꓸꓼ ꓗꓪ ꓗꓷ ꓔ ꓢꓲ ꓕꓱ ꓡꓱ ꓢꓯꓼ ꓕꓵꓼ ꓡꓴ ꓟ ꓥ ꓪ꓿ ꓖꓳ ꓡꓱ ꓠꓬꓲ ꓠꓬꓲꓸ ꓟꓲ ꓟꓳꓼ ꓡꓳ ꓝꓲꓸ ꓗꓪ ꓙꓻ ꓡꓯꓽ ꓘꓳ ꓗꓷ ꓟ ꓠꓬ ꓚꓵ ꓚꓵ ꓢꓯꓸ ꓬꓲꓼ ꓡ ꓟ ꓔꓯ ꓐꓬꓱꓼ ꓠꓽ ꓙꓵꓽ ꓩꓴ ꓔꓯ ꓡꓳꓸ ꓕꓲ ꓖꓼ ꓟꓽ ꓫꓵꓻ ꓫꓵ ꓢꓯꓸ ꓔꓬ ꓟꓶˍ ꓟ ꓡꓰ ꓐꓰ ꓙꓵꓻ ꓠꓲꓹ ꓗꓪ ꓐꓰ ꓬꓰ-ꓢꓴ ꓡꓯꓼ ꓐꓳ ꓔꓶꓸ ꓓꓴ ꓥꓪ ꓐꓱ ꓶ ꓫꓵꓽ ꓙ ꓗꓷ ꓟ ꓔꓯ ꓘꓳ ꓣꓴˍ ꓕꓯ ꓟꓽ ꓫꓵꓻ ꓫꓵ ꓣꓳ ꓥ ꓐꓰ ꓢꓯꓸ ꓔꓬ ꓟꓶˍ ꓥꓳ꓿ ꓮ ꓣꓳ ꓤ ꓠꓬ ꓞꓳ ꓤ ꓝꓴꓲ ꓑꓶꓸ ꓓꓴ ꓑ ꓩꓴˍ ꓟ ꓡꓰ ꓐꓰ ꓬꓲ-ꓢ ꓬꓲ ꓛꓲ ꓑ ꓡ ꓟ ꓡꓰ ꓐꓰ ꓬꓰ-ꓢꓴ ꓠꓬ ꓪꓴ-ꓢ ꓮ ꓣꓳ ꓤ ꓥ ꓢꓲ ꓣꓳ ꓢꓯꓼ ꓟꓬ ꓬꓲ ꓛꓲ ꓑ ꓡ ꓟ ꓑꓶꓸ ꓓꓴ ꓣꓳ ꓠꓬ ꓚꓬꓴ ꓟꓶˍ ꓟ ꓢꓯꓼ ꓟꓬ ꓗꓪ ꓓꓵꓽ ꓡꓰ ꓝꓲˍ ꓟ ꓥ ꓪ꓿ ꓖꓳ ꓡꓱ ꓥ ꓟꓲ ꓟꓽ ꓦ ꓡꓱ ꓢꓴ ꓥ ꓟꓲ ꓢꓯꓸ ꓡ ꓡ ꓐꓯ ꓠꓬ ꓫꓪ ꓫꓵꓸ ꓟꓲ ꓠꓯ ꓗꓪ ꓔꓵꓸ ꓗꓷ ꓥ ꓟꓲ ꓣꓱꓽ ꓡ ꓝꓲꓸ ꓙꓳˍ ꓡꓳ꓿ ꓠꓬꓲꓸ ꓟꓲ ꓪꓴ-ꓢ ꓔꓯ ꓟꓽ ꓙꓵꓻ ꓢꓴ ꓥ ꓟꓲ ꓢꓯꓸ ꓡ꓿ ꓖꓳ ꓡꓱ ꓥ ꓟꓲ ꓐꓯ ꓟꓴ ꓘꓶꓽ ꓠꓹ ꓟ ꓠꓬꓲꓸ ꓟꓲ ꓣꓳ ꓕꓱ ꓡꓱ ꓘꓳ ꓣꓴ ꓟꓶ ꓡꓰ ꓕꓯ ꓣꓳ ꓥ ꓟꓲ ꓣꓳ ꓠꓬꓲ ꓤ ꓠꓬꓲ ꓟ ꓣꓳ ꓑ ꓕꓲ ꓗꓪ ꓔꓬ ꓢꓴ ꓔꓯˍ ꓟꓲ ꓐꓱ ꓖꓶ ꓗꓴꓸ ꓡꓰ ꓛꓲ ꓐꓱ ꓖꓶ ꓠꓹ ꓟ ꓪꓴ-ꓢ ꓠꓲꓹ ꓡꓶꓽ ꓥ ꓪ꓿ ꓖꓳ ꓡꓱ ꓥ ꓟ ꓑꓶꓸ ꓓꓴ ꓣꓳ ꓬꓲ ꓔꓯ ꓥꓳ ꓡꓳꓸ ꓔꓬ ꓢꓴ ꓥ ꓟꓲ ꓬꓲ ꓔꓯ ꓝꓸ ꓞꓹ ꓟ ꓑꓶꓸ ꓓꓴ ꓙꓱ ꓦꓲ ꓘꓴꓽ ꓗꓪ ꓬꓲ ꓠꓯꓸꓼ ꓗꓪ ꓡꓱꓸ ꓞꓹ ꓟ ꓑꓶꓸ ꓓꓴ ꓬꓲ ꓙꓱ ꓔꓴ ꓡ ꓕꓲ ꓠꓬꓲ ꓟ ꓗꓪ ꓟꓴꓽ ꓗꓪ ꓫꓵꓽ ꓟꓲ ꓠꓯ ꓫꓵꓽ ꓗꓪ ꓮ ꓡꓲ ꓥ ꓟꓲ ꓐꓱ ꓛꓲ ꓬꓰ ꓥꓳ꓿ ꓬꓲ ꓘꓴꓽ ꓠꓯꓸꓼ ꓗꓪ ꓟꓽ ꓡꓱꓼ ꓔꓬ ꓢꓴ ꓠꓬ ꓙꓲ ꓟꓽ ꓓ꓿ ꓖꓳ ꓡꓱ ꓠꓬꓲ ꓬꓰ-ꓢꓴ ꓗꓪ ꓐꓰ ꓡꓰ ꓢꓯꓼ ꓟꓬ ꓝꓸ ꓟꓶˍ ꓡꓳ ꓐꓯˍ ꓟ ꓗꓪ ꓐꓰ ꓠꓬꓲꓸ ꓟꓲ ꓟꓸ ꓟꓲ ꓟꓳꓼ ꓡꓳ ꓝꓲꓸ ꓗꓪ ꓙꓻ ꓡꓯꓽ ꓘꓳˍ ꓟ ꓕꓲ ꓗꓪ ꓛꓲ ꓥ ꓪ꓿